ꓟ ꓒꓵꓽ ꓒ ꓐꓴ ꓡꓯꓼ ꓪ ꓐꓯˍ ꓟ ꓕꓲ ꓟꓳꓼ ꓕꓲ ꓟ ꓗꓪ ꓐꓰ ꓝꓸ ꓥꓳ꓿ ꓥꓪ ꓟꓸ ꓟꓲ ꓝꓸ ꓠꓬ ꓮ ꓠꓴ ꓠꓴ ꓐꓰ ꓠꓴ ꓡꓯ ꓗꓶꓸ ꓠꓬꓲ ꓡꓳ ꓟꓲ ꓥꓪ ꓠꓬ ꓛꓳꓼ ꓐꓲ ꓞꓲ ꓗꓹ ꓑꓬꓱ ꓔ ꓓꓰꓽ ꓦ ꓟꓽ ꓪꓴ꓿ ꓪꓴ-ꓢ ꓐꓯ ꓘꓶ ꓡꓯ ꓠꓬ ꓔꓱꓹ ꓔꓱꓹ ꓡꓰ ꓕꓳ ꓕꓳ ꓮ ꓕꓳ ꓮ ꓕꓳ ꓘꓶꓻ ꓡꓰ ꓘꓶꓽ ꓡ ꓡꓳ ꓥꓯ꓿ ꓥ ꓟꓸ ꓒ ꓕꓱ ꓟ ꓘꓶꓽ ꓗꓪ ꓥ ꓐꓯ ꓕꓽ ꓐꓯ꓿ ꓪꓴ-ꓢ ꓐꓯ ꓘꓶꓽ ꓥ ꓡꓳ ꓥꓯ꓿ ꓣꓳ ꓙꓲ ꓗꓹ ꓐꓯ ꓟꓸ ꓕꓳ ꓥꓪ ꓕꓱ ꓞꓲ ꓛꓳꓼ ꓝꓲ ꓗꓪ ꓐꓳ ꓙ ꓟ ꓬꓲ ꓧꓳꓽ ꓧꓪ ꓡꓰ ꓠꓬꓲ ꓡꓳ꓿ ꓬꓲ ꓧꓳꓽ ꓧꓪ ꓠꓴ ꓪꓽ ꓪꓴ-ꓢ ꓡꓰ ꓠꓴ ꓪꓽ ꓔꓯ ꓕꓵꓼ ꓪ ꓖꓶ ꓔ ꓟ ꓡꓰ ꓐꓰ ꓠꓴ ꓪꓽ ꓐꓹ ꓐ ꓟꓹ ꓟ ꓔꓯ ꓒꓵꓽ ꓬꓲ ꓧꓳꓽ ꓧꓪ ꓪꓴ-ꓢ ꓡꓰ ꓠꓴ ꓪꓽ ꓔꓯ ꓖꓶ ꓔ ꓟ ꓟꓵꓽ ꓗꓪ ꓶꓼ ꓛꓳ ꓫꓱ ꓛꓳ ꓝꓲ ꓠꓴ ꓪꓽ ꓤꓲ ꓫꓵ ꓥꓳ ꓙꓳ꓿ ꓪꓴꓸ ꓬꓲ-ꓢꓷ-ꓡꓰ ꓡ ꓞꓳ ꓡꓯꓸ ꓐꓯ ꓟ ꓐꓯ ꓘꓶ ꓡꓯ꓿ ꓠꓬꓲꓸ ꓣꓳ ꓔꓯ ꓡꓰ ꓐꓯ ꓬꓲ ꓧꓳꓽ ꓪꓴ-ꓢ ꓡꓰ ꓠꓴ ꓪꓽ ꓔꓯ ꓫꓬꓸ ꓔꓬ ꓝꓲ ꓟ ꓶꓼ ꓤ ꓫꓱꓹ ꓤ ꓕꓱ ꓟ ꓠꓯꓸꓼ ꓗꓪ ꓣꓱꓽ ꓛꓰ ꓡꓯꓼ ꓢꓴ ꓕꓱ ꓟ ꓠꓯꓸꓼ ꓗꓪ ꓠꓴ ꓪꓽ ꓔꓯ ꓤꓲ ꓫꓵ ꓤꓲ ꓠꓬꓲ ꓡꓰ ꓐꓯ ꓶꓼ ꓙꓳ ꓫꓱ ꓙꓳ ꓝꓲ ꓥꓳ ꓙꓳ꓿ ꓮ ꓐꓽ ꓮ ꓟ ꓡꓯ ꓒꓵꓽ ꓙꓳ꓿ ꓟꓽ ꓒꓵꓽ ꓢꓴ ꓔꓯ ꓢꓲ ꓒꓽ ꓬꓰ-ꓢꓴ ꓡꓰ ꓐꓯˍ ꓟ ꓐꓯ ꓘꓶ ꓕꓲ ꓘꓶ ꓙꓳ ꓝꓸ ꓢꓲ ꓠꓬꓲ ꓟ ꓕꓲ ꓕꓳ ꓞꓲ ꓥꓪ ꓕꓱ ꓡꓲ ꓢꓴ ꓪ꓿ ꓮ ꓡꓲ ꓐꓯ ꓠꓬ ꓒꓵꓽ ꓐꓯˍ ꓡꓳ꓿ ꓝꓮꓲ ꓠꓬ ꓮ ꓐꓽ ꓮ ꓟ ꓔꓯ ꓙꓱꓽ ꓢꓴ ꓔꓯ ꓠꓽ ꓚꓵ ꓚꓵ ꓫꓵꓻ ꓝꓲ ꓠ ꓗꓹ ꓡꓳ ꓐꓯˍ ꓡꓳ꓿ ꓬꓲ ꓡꓰ ꓬꓲ ꓟꓽ ꓑꓶꓸ ꓡꓰ ꓥꓪ ꓣꓳ ꓣꓳ ꓫꓵꓻ ꓟ ꓣꓳ ꓚꓵ ꓚꓵ ꓫꓵꓻ ꓝꓲ ꓠ ꓗꓹ ꓡꓳ ꓙꓳ ꓧꓪ ꓒꓴ ꓫꓵ ꓖꓪ ꓐꓯ ꓡꓯ꓿ He that curseth father or mother, let him die the death. ꓓꓯꓹ ꓡꓰ ꓟ ꓥ ꓡꓰ ꓓꓯꓹ ꓡꓰ ꓡꓳ꓿ ꓬꓲ ꓠꓬ ꓐꓳ ꓮ ꓐ ꓟ ꓔꓯ ꓒꓵꓽ ꓙꓳ ꓫꓱ ꓙꓳ ꓥꓳ ꓤꓲ ꓫꓬ ꓥꓳ ꓙꓱꓽ ꓟ ꓠꓬ ꓚꓳ ꓬꓲ ꓓꓳ ꓛꓲ ꓡ ꓥ꓿ ꓕꓲ ꓠꓬꓲ ꓗꓷ ꓝꓸ ꓡꓰ ꓥ ꓟꓽ ꓒꓵꓽ ꓒꓵꓽ ꓬꓰ ꓟ ꓟꓬ ꓮ ꓤ ꓮ ꓤ ꓮ ꓤ ꓠꓴ ꓡꓰ ꓬꓰ ꓠꓬ ꓬꓲ ꓖꓳ ꓡꓱ ꓠꓴ ꓠꓹ ꓚꓳ ꓬꓰ ꓟ ꓶꓻ ꓟ ꓙꓳ ꓟꓯꓻ ꓞꓹ ꓥꓳ ꓡꓯ꓿ ꓬꓲ ꓢꓲ ꓟ ꓙꓲ ꓢꓴ ꓑ ꓙ ꓟ ꓥ꓿ ꓒꓵꓽ ꓒ ꓐꓴ ꓡꓯꓼ ꓪ ꓐꓯ ꓟ ꓬꓲ ꓢꓲ ꓠꓬ ꓫꓵ ꓔꓯ ꓐꓯ ꓬꓲ ꓟ ꓠꓽ ꓠꓴ ꓮ ꓟ ꓕꓲ ꓟ ꓠꓬꓲ ꓩꓴ ꓡꓯ꓿ ꓒꓵꓽ ꓒ ꓐꓴ ꓡꓯꓼ ꓪ ꓐꓯ ꓟ ꓫꓵ ꓔꓯ ꓐꓯ ꓐꓯ ꓟ ꓕꓲ ꓟ ꓔꓯ ꓟ ꓬꓲ ꓪꓴꓸ ꓕꓲ ꓫꓵ ꓝꓲ ꓕꓲ ꓟ ꓠꓬꓲ ꓩꓴ ꓡꓯ ꓠꓬꓲ ꓥꓪ ꓠꓬꓲ ꓟ ꓠꓬꓲ ꓠꓴ ꓟꓽ ꓠꓽ ꓠ ꓥꓪ ꓡꓯ ꓠ ꓠꓹ ꓖꓶ ꓠꓬꓲ ꓠꓴ ꓕꓲ ꓟ ꓗꓷ ꓕꓲ ꓟ ꓠꓬꓲ ꓡꓯ ꓥ꓿ ꓕꓲ ꓪꓽ ꓐꓯ ꓟꓬ ꓕꓽ ꓠꓬꓲ ꓟ ꓥꓪ ꓠꓬꓲ ꓐꓯ ꓕꓯ ꓡꓰ ꓠꓬꓲ ꓬꓲ-ꓢꓷ-ꓡꓰ ꓡ ꓞꓳ ꓐꓴ ꓙꓽ ꓖꓴ ꓙꓽ ꓣꓳ ꓡꓳ ꓠꓬꓲ ꓒꓵꓽ ꓟ ꓥ꓿ ꓮ-ꓐ-ꓡ-ꓦ ꓮ ꓢꓳ ꓣꓳ ꓖꓳ ꓫꓵ ꓙꓽ ꓐ ꓡꓲ ꓑ ꓥ ꓟ ꓗꓪ ꓐꓯ ꓔ ꓥꓳ꓿ ꓒꓵꓽ ꓒ ꓮ-ꓐ-ꓡ-ꓦ ꓔꓯ ꓪꓴ-ꓢ ꓡꓰ ꓮꓸ ꓫꓵ ꓐꓯ ꓔ꓾ ꓠꓴ ꓔꓯ ꓞꓳ ꓫꓵꓽ ꓓꓽ ꓟ ꓒꓵꓽ ꓡ ꓝꓲ ꓥꓳ ꓙꓳ꓿ ꓠꓴ ꓔꓯ ꓮ ꓡꓲ ꓐꓯ ꓥꓪ ꓙꓳ ꓖꓴ ꓢꓴ ꓔꓯ ꓟꓲ ꓥꓪ ꓟꓲ ꓥꓪ ꓙꓳ ꓖꓴ꓾ ꓠꓴ ꓔꓯ ꓙꓳ ꓢꓴ ꓔꓯ ꓥꓪ ꓟꓲ ꓙꓳ ꓥꓳ ꓙꓳ꓿ ꓕꓽ ꓐꓳ ꓮꓸ ꓓꓲꓽ ꓮꓸ ꓓꓲꓽ ꓙꓳ ꓓꓴ ꓬꓲ ꓔꓯ ꓥꓪ ꓙꓳ ꓢꓴ ꓠꓬ ꓪꓴ-ꓢ ꓟꓲ ꓥꓪ ꓙꓳ ꓖꓶ ꓙꓳ ꓥꓳ ꓙꓳ꓿ ꓕꓱ ꓫꓵꓽ ꓒꓵꓽ ꓒ ꓮ-ꓐ-ꓡ-ꓦ ꓕꓲ ꓣꓳ ꓙꓳ ꓡꓳ꓿ ꓬꓲ ꓝꓲ ꓕꓲ ꓟ ꓠꓬꓲ ꓩꓴ ꓡꓰ ꓠꓬ ꓒꓵꓽ ꓒ ꓮ-ꓐ-ꓡ-ꓦ ꓡ ꓠꓬ ꓮꓸ ꓫꓵ ꓥ ꓖꓳ-ꓓ-ꓡꓲ ꓬꓲ ꓪꓴꓸ ꓕꓲ ꓫꓵꓽ ꓠꓬ ꓮꓸ ꓫꓵ ꓥ ꓐꓯ ꓠꓬꓲ ꓠꓬ ꓪꓴ-ꓢ ꓔꓯ ꓢꓷꓸ ꓢꓴ꓾ ꓪꓴ-ꓢ ꓡꓯꓸ ꓬꓲ ꓟꓽ ꓢꓷꓸ ꓕꓯ ꓡꓰ ꓬꓲ ꓠꓬ ꓮꓸ ꓫꓵ ꓬꓰ ꓢꓴ ꓥ꓿ ꓢꓲ ꓐꓬꓱꓽ ꓫꓬꓹ ꓢꓲ ꓠꓬꓲ ꓪꓴꓸ ꓓꓵ ꓕꓱꓼ ꓢꓴ꓿ ꓔꓲ ꓛꓬ ꓢꓯꓼ ꓔꓯ ꓡꓯꓼ ꓦ ꓡꓱ ꓐꓳ ꓟꓽ ꓓ꓿ ꓪꓴ-ꓢ ꓔꓯ ꓟꓽ ꓢꓷꓸ ꓕꓯ ꓥ ꓟꓲ ꓢꓲ ꓐꓬꓱꓽ ꓕꓲ ꓟ ꓟ ꓔꓯ ꓠꓬ ꓬꓲ ꓦ ꓡꓱ ꓐꓳ ꓢꓲ ꓪꓴꓸ ꓓꓵ ꓕꓱꓼ ꓢꓴ ꓖꓳ-ꓓ-ꓡꓲ ꓒ-ꓢꓲ ꓥ ꓫꓵ꓿ ꓔꓲ ꓛꓬ ꓦ ꓫꓬꓼ ꓪ ꓔꓯ ꓦ ꓡꓱ ꓢꓴ ꓟꓽ ꓥ꓿ ꓬꓲ ꓔꓯ ꓠꓬ ꓙꓵꓻ ꓠꓬꓲ ꓠꓬ ꓒ ꓐꓲ ꓙꓳ ꓥꓳ꓿ ꓙꓵꓻ ꓠꓬꓲ ꓘꓶ ꓙꓳ ꓥ ꓠꓴ ꓣꓱꓽ ꓢꓲ ꓥꓳ ꓡꓯ ꓮ-ꓐ-ꓡ-ꓦ꓿ ꓬꓲ ꓔꓯ ꓞꓳ ꓫꓵꓽ ꓓꓽ ꓟ ꓒꓬꓱꓼ ꓡ ꓝꓲ ꓥꓳ ꓐꓯ ꓠꓬꓲ ꓕꓲ ꓦꓬꓼ ꓘꓳꓼ ꓙꓳ ꓡꓰ ꓤ ꓠꓱ ꓕꓲ ꓣꓳ ꓦꓵꓻ ꓡ ꓟ ꓖꓪ ꓫꓵꓼ ꓕꓲ ꓖꓶ ꓡꓯ ꓐꓯ ꓟꓲ ꓡꓯ ꓫꓵ꓿ ꓪꓴ-ꓢ ꓠꓬ ꓐ ꓡ ꓥ ꓐꓯ ꓠꓬꓲ ꓬꓲ ꓟ Belief in unbelievable. ꓙꓵꓻ ꓟꓽ ꓓ ꓟ ꓗꓪ ꓛꓲ ꓪꓴ-ꓢ ꓔꓯ ꓙꓵꓻ ꓡꓳ꓿ ꓙꓵꓻ ꓟꓽ ꓓ ꓟ ꓗꓪ ꓛꓲ ꓮꓽ ꓟ ꓙꓵꓻ ꓡꓳ꓿ ꓒꓬꓱꓼ ꓡ ꓟꓽ ꓓ ꓕꓲ ꓟ ꓪꓴ-ꓢ ꓠꓯꓼ ꓞꓳ ꓟꓶ ꓥꓳ ꓟꓽ ꓐꓯ ꓙꓵꓻ ꓠꓲꓹ ꓙꓳ ꓡꓳ꓿ ꓠꓻ ꓡꓳ ꓡꓳ꓿ ꓮ ꓡꓲ ꓬꓰ ꓐꓯ ꓮ ꓡꓲ ꓙꓰ꓾ ꓮ ꓡꓲ ꓬꓰ ꓐꓯ ꓮ ꓡꓲ ꓙꓰ꓾ ꓮ ꓡꓲ ꓗꓷ ꓠꓬ ꓮ-ꓐ-ꓡ-ꓦ ꓡ ꓢꓲ ꓐꓯ ꓠꓬ ꓬꓲ ꓠꓬ ꓮꓽ ꓘꓶꓸ ꓠꓻ ꓡꓳ ꓡꓳ꓿ ꓪꓴ-ꓢ ꓔꓯ ꓠꓻ ꓡꓳ ꓢꓴ ꓥ ꓡꓳ꓿ ꓒꓯꓹ ꓛꓱꓽ ꓕꓲ ꓬꓲ ꓗꓷ ꓠꓯꓸ ꓢꓴ ꓡ ꓟ ꓬꓲ-ꓢꓷ-ꓡꓰ ꓡ ꓞꓳ ꓕꓳ ꓟ ꓒꓯꓹ ꓛꓱꓽ ꓕꓲ ꓐꓯ ꓟ ꓫꓵꓽ ꓥ꓿ ꓚꓲ ꓛꓬ ꓞꓳ ꓫꓵꓽ ꓔꓯ ꓫꓵꓽ ꓘꓹ ꓠꓲꓹ ꓘꓹ ꓟ꓾ ꓚꓲ ꓛꓬ ꓞꓳ ꓫꓵꓽ ꓔꓯ ꓠꓲꓹ ꓠꓵ ꓟ ꓠꓲꓹ ꓟ ꓕꓲ ꓟ ꓔꓯ ꓠꓻ ꓐꓹ ꓕꓲ ꓚꓬ ꓡꓳ꓿ ꓮ ꓡꓲ ꓐꓰ ꓠꓲꓹ ꓐꓯ ꓞꓳ ꓫꓵꓽ ꓠꓲꓹ ꓟ ꓚꓬ ꓡꓰ ꓝꓲ꓿ ꓥ ꓡꓳ ꓠꓬꓲ ꓐ-ꓐꓲ-ꓡꓲ ꓗꓪ ꓡꓳꓽ ꓔꓯ ꓬꓰ ꓗꓸ ꓠꓯ ꓬꓲꓼ ꓡ ꓕꓯ ꓠꓬ ꓮ ꓡꓲ ꓗꓷ ꓡꓳ꓿ ꓖꓪ ꓟꓽ ꓡꓳꓽ ꓔꓯ ꓬꓰ ꓟ ꓕꓲ ꓜꓴ ꓬꓲ-ꓢꓷ-ꓡꓰ ꓡ ꓞꓳ ꓡꓰ ꓥ ꓐꓯ꓿ ꓖꓳ ꓠꓬꓲ ꓗꓪ ꓙꓲ-ꓢꓯꓸ ꓧꓳꓽ ꓟ ꓠꓬ ꓠꓱꓸ ꓐꓯꓼ ꓞꓳ ꓫꓵꓽ ꓐꓰ ꓡꓯꓼ ꓡꓯꓼ ꓒꓯꓹ ꓝꓸ ꓦꓲ ꓕꓲ ꓗꓪ ꓔꓲ ꓠꓬꓲ ꓚꓬ ꓡꓯꓼ ꓚꓬ ꓡꓯꓼ ꓗꓷ ꓡꓰ ꓠꓬ ꓕꓱ ꓟ ꓠꓬ ꓟꓽ ꓢꓲꓽ ꓫꓬꓳ꓿ ꓒꓯ-ꓕꓱ-ꓬ-ꓕꓲ ꓟꓽ ꓘꓳ ꓣꓴ ꓕꓱ ꓟ ꓡꓯ ꓮ ꓡꓲ ꓬꓰ ꓥꓪ ꓠꓱꓽ ꓗꓷ ꓝꓸ ꓪ ꓢ-ꓟ-ꓡꓲ ꓗꓴꓷꓼ ꓐꓯ ꓢꓲ ꓠꓱ ꓝꓴ ꓮ ꓓꓶ ꓧꓳꓹ ꓖꓳ ꓪ ꓔꓬ ꓜꓲ ꓡꓳ꓿ ꓬꓲ ꓪꓽ ꓖꓪ ꓐꓰ ꓬꓲꓼ ꓡ ꓢꓴ ꓠꓬ ꓚꓵ ꓚꓵ ꓟ ꓚꓲ ꓛꓬ ꓞꓳ ꓫꓵꓽ ꓔꓯ ꓠꓲꓹ ꓠꓵ ꓢꓴ ꓠꓲꓹ ꓘꓹ ꓢꓴ ꓠꓬ ꓗ ꓑꓳꓸ ꓕꓲ ꓗꓴꓷꓼ ꓬꓲ ꓢꓲ ꓮ ꓖꓳ ꓫꓵꓽ ꓖ-ꓡꓲ-ꓡꓲ ꓟꓬꓱꓽ ꓬꓴ-ꓓ ꓟꓬꓱꓽ ꓕꓱ ꓠꓬꓲ ꓘꓴ ꓞꓹ ꓔꓬ ꓠꓬꓲ ꓠꓱ ꓘꓳꓽ ꓟ ꓕꓪ ꓬꓯꓼ ꓙꓬ ꓡꓰ ꓠꓬꓲ ꓕꓱ ꓢ-ꓟ-ꓡꓲ ꓗꓴꓷꓼ ꓐꓰ ꓟꓽ ꓜꓽ ꓬꓰ ꓕꓱ ꓟꓽ ꓫꓵꓽ ꓟꓽ ꓫꓬ ꓟ ꓗꓷ ꓡꓰ ꓟ ꓬꓲ ꓫꓵꓽ ꓬꓲ ꓧꓪ ꓡꓰ ꓥ ꓐꓯ ꓖꓳ ꓡꓱ ꓟꓲ ꓟꓽ ꓫꓵꓽ ꓟꓽ ꓫꓬ ꓟ ꓗꓷ ꓡꓰ ꓟ ꓟꓲ ꓠꓯ ꓗꓪ ꓥꓪ ꓕꓲ ꓔꓲꓸ ꓟꓽ ꓕꓳꓼ ꓬꓰ ꓐꓯ ꓠꓬꓲ ꓡꓴ ꓘꓴꓽ ꓖꓳ ꓐꓽ ꓐꓰ ꓝꓳꓹ ꓕꓲ ꓬꓯꓼ ꓙꓰ ꓡꓳ꓿ ꓖꓳ ꓠꓬꓲ ꓢꓲ ꓒꓽ ꓬꓰ-ꓢꓴ ꓙꓲ-ꓢꓴ ꓠꓬ ꓬꓲ ꓛꓳꓽ ꓒꓯꓹ ꓪꓰ ꓬꓯꓼ ꓬꓰ ꓕꓯ ꓜꓲ ꓜꓲ ꓔ ꓟ ꓓ ꓢ-ꓟ-ꓡꓲ ꓗꓴꓷꓼ ꓪ ꓙꓰ ꓠꓬꓲ ꓪ ꓬꓲ ꓡꓴ ꓐꓱ ꓪ ꓮ ꓟ ꓬꓲ ꓐꓱ ꓘꓶꓽ ꓪ ꓙꓰ ꓢ-ꓟ-ꓡꓲ ꓤ ꓟꓶ ꓤ ꓡꓯ ꓢꓸ ꓕꓱ ꓙꓰ ꓠꓱꓸ ꓐꓯꓼ ꓬꓲ-ꓢꓷ-ꓡꓰ ꓡ ꓢꓴ ꓠꓽ ꓔꓲ ꓟ ꓬꓲ ꓠꓲ ꓟ ꓬꓲ ꓟꓽ ꓓ ꓠꓬꓲ ꓓꓽ ꓡꓳꓸ ꓓꓽ ꓟ ꓕꓱ ꓘꓶꓻ ꓛꓲ ꓕꓲ ꓕꓯ ꓫꓵꓽ ꓘꓹ ꓠꓲꓹ ꓘꓹ ꓟ ꓒꓯ-ꓕꓲ-ꓬꓳ-ꓕꓲ ꓐꓯ ꓟ ꓬꓳ ꓠꓯꓸ ꓪ ꓙꓳ ꓬꓲ-ꓢꓷ-ꓡꓰ ꓡ ꓞꓳ ꓮ ꓟꓶ ꓪ ꓛꓲ ꓠꓽ ꓡꓳꓸ ꓠꓬꓲ ꓕꓯ ꓙꓴ ꓡ ꓞꓳ ꓠꓴ ꓕꓱ ꓖꓶ ꓣꓳ ꓖꓼ ꓡ ꓖꓼ ꓙꓳ ꓙꓳ ꓡꓯ ꓕꓱ ꓘꓳ ꓟ ꓮꓽ ꓙꓵ ꓠꓬ ꓬꓲ ꓞꓳ ꓬꓲ ꓡꓰ ꓧꓪ ꓡꓯ ꓘꓳ ꓠꓱꓸ ꓐꓯ ꓮ ꓟ ꓡꓯꓸ ꓟꓽ ꓧꓪ ꓘꓳ ꓤ ꓫꓵꓻ ꓟꓲ ꓬꓲ ꓮꓽ ꓙꓳ ꓬꓲ ꓶꓻ ꓡꓯꓼ ꓬꓲ ꓬꓲ ꓠꓬ ꓞꓳ ꓐꓳ ꓓꓽ ꓟ ꓬꓰ-ꓢꓴ ꓗꓪ ꓟꓲ ꓒ ꓐꓲ ꓮ ꓡꓲ ꓗꓪ ꓟꓲ ꓒ ꓐꓲ ꓒ ꓐꓲ ꓔꓯ ꓠꓬꓲ ꓬꓲ ꓪꓽ ꓬꓲ-ꓢꓷ-ꓡꓰ ꓗꓴꓷꓼ ꓔꓯ ꓔꓳꓹ ꓙꓽ ꓬꓲ ꓙ ꓟꓬ ꓗꓴ ꓟ ꓔꓯ ꓮ ꓡꓲ ꓗꓪ ꓛꓲ ꓟꓲ ꓬꓲ ꓠꓬ ꓞꓳ ꓐꓳ ꓕꓲ ꓕꓲ ꓘꓶꓻ ꓛꓲ ꓟ ꓒꓯ-ꓕꓱ-ꓬ-ꓕꓲ ꓐꓯ ꓟ ꓠꓬꓲ ꓛꓲ ꓢꓰꓼ ꓚꓲ ꓛꓬ ꓞꓳ ꓫꓵꓽ ꓔꓯ ꓠꓲꓹ ꓥꓳ ꓟ ꓠꓲꓹ ꓟ ꓕꓲ ꓘꓶꓻ ꓛꓲ ꓪꓴꓽ ꓗꓷ ꓣꓳ ꓠꓬ ꓖꓳ ꓡꓱ ꓬꓲ ꓡꓯ ꓟꓽ ꓐꓯ ꓖꓳ ꓡꓱ ꓥ ꓟꓲ ꓣꓳ ꓔꓯ ꓢꓴ ꓒꓲꓸ ꓟ ꓠꓬ ꓔꓯ ꓢꓴ ꓠꓽ ꓔ ꓟꓽ ꓔꓯ ꓢꓴ ꓒꓲꓸ ꓟ ꓠꓬ ꓟꓽ ꓔꓯ ꓢꓴ ꓔ꓿ ꓖꓳ ꓠꓬ long history with God ꓬꓲ-ꓢꓷ-ꓡꓰ ꓡ ꓞꓳ ꓕꓱ ꓧꓳꓽ ꓟ ꓠꓬ ꓬꓲ ꓪꓽ ꓚ ꓟꓲ ꓠꓬ ꓮ-ꓐ-ꓡ-ꓦ ꓗꓪ ꓐꓰ ꓪꓴꓸ ꓔꓴ ꓔꓴ ꓢꓲ ꓠꓬꓲ ꓮ ꓡꓲ ꓗꓪ ꓛꓲ ꓥ꓿ ꓬꓰ-ꓢꓴ ꓪ ꓛꓲ ꓥꓪ ꓟꓽ ꓥ ꓟꓽ ꓮ ꓟꓶ ꓪ ꓛꓲ ꓡꓯꓼ ꓫꓵ ꓙꓰ ꓔꓯ ꓮ ꓟꓶ ꓡꓰ ꓬꓲ-ꓢꓷ-ꓡꓰ ꓗꓴꓷꓼ ꓗꓪ ꓙꓳ ꓡꓯ ꓖꓳ ꓟ ꓠꓬ ꓟꓽ ꓟꓶ ꓬꓰ ꓠꓹ ꓟ ꓔꓴ ꓙꓬ ꓐꓽ ꓢꓲ ꓠꓬꓲ ꓧꓪ ꓕꓲ ꓧꓪ ꓟꓯꓼ ꓓꓶꓽ ꓡꓯ ꓘꓳ ꓕꓯ ꓬꓲ ꓪꓽ ꓠꓬ 6 million ꓙꓲˍ ꓟ ꓡ ꓞꓳ ꓐꓴ ꓡꓰ ꓫꓵꓽ ꓪꓴꓻ ꓖꓴ ꓪ꓿ ꓖꓳ ꓡꓱ ꓥ ꓟꓲ ꓮ ꓡꓯꓼ ꓙꓲ ꓢꓯꓸ ꓟꓲ ꓮ ꓡꓯꓼ ꓝꓲ ꓕꓲ ꓧꓪꓹ ꓗꓴꓷꓼ ꓔꓶ ꓠꓹ ꓟ ꓐꓱ ꓓꓴ ꓓꓰ ꓖꓪ ꓢꓲ ꓓꓶ ꓡꓰ ꓟ ꓕꓱ ꓡꓯ ꓗꓴꓷꓼ ꓔꓶ ꓥꓳ ꓐꓯ ꓕꓯ ꓮ ꓡꓲ ꓠꓯꓸ ꓔꓯ ꓢꓲ ꓔꓲ ꓟ ꓕꓽ ꓠꓬꓲ ꓟ ꓗꓪ ꓔꓯ ꓥꓳ ꓐꓯ ꓕꓯ ꓠꓬ UN ꓗꓪ ꓐꓰ ꓠꓬ ꓬꓲ ꓪꓽ ꓔꓯ ꓡꓰ ꓗꓷ ꓠꓬ ꓖꓪ ꓬꓲ-ꓢꓷ-ꓡꓰ ꓗꓴꓷꓼ ꓟ ꓮ-ꓣꓷ ꓡ ꓞꓳ ꓡꓰ ꓙꓵꓽ ꓪ ꓙꓵ ꓮ ꓛꓲ ꓟꓽ ꓙꓲ ꓢꓳ꓿ ꓖꓳ ꓠꓬꓲ ꓖꓪ ꓙꓰ ꓠꓬꓲ ꓫꓬꓼ ꓡꓯꓽ ꓘꓳ ꓟ ꓟꓽ ꓕꓽ ꓗꓷ ꓡꓰ ꓝꓲ ꓐꓰ ꓠꓬꓲ UN ꓗꓪ ꓐꓰ ꓠꓬ ꓬꓲ ꓪꓽ ꓡꓯ ꓖꓪ ꓮ-ꓩꓵ-ꓣꓲ-ꓗ ꓪꓽ ꓗꓴꓷꓼ ꓕꓲ ꓟ ꓟꓳꓸ ꓖꓶ ꓫꓵ꓿ ꓗꓳꓽ-ꓖꓳ ꓗꓴꓷꓼ ꓟ ꓡꓯ ꓟꓳꓸ ꓖꓶ ꓫꓵ꓿ ꓬꓲ-ꓢꓷ-ꓡꓰ ꓞꓳ ꓡꓰ ꓐꓯ ꓪꓴꓸ ꓘꓹ ꓛꓲ ꓠꓬꓲ ꓕꓲ ꓟ ꓠꓬ ꓦꓲ ꓦꓲ ꓥꓳ ꓐꓰ ꓠꓲꓹ ꓘꓪ ꓫꓵ ꓡꓰ ꓙꓰ ꓬꓲ ꓪꓽ ꓟꓽ ꓙꓰ ꓪꓴ-ꓢ ꓡꓰ ꓬꓲ ꓪꓽ ꓔꓯ ꓖꓴ ꓔ ꓟ ꓮ ꓫꓵ ꓥ꓿ ꓬꓲ-ꓢꓷ-ꓡꓰ ꓗꓴꓷꓼ ꓕꓲ ꓟ ꓡꓰ ꓥ꓾ ꓮ-ꓐ-ꓡ-ꓦ ꓡꓰ ꓐꓯ ꓟ ꓕꓲ ꓟ ꓡꓰ ꓥ꓾ ꓕꓲ ꓟ ꓬꓲ ꓥꓪ ꓠꓴꓽ ꓟꓵꓽ ꓥ꓿ ꓫꓵꓽ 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 ꓥꓪ ꓠꓴꓽ ꓗꓪ ꓟꓽ ꓙꓰ꓿ ꓕꓲ ꓪꓴ-ꓢ ꓒꓵꓽ ꓒ ꓮ-ꓐ-ꓡ-ꓦ ꓔꓯ ꓮ ꓘꓶ ꓛꓲ ꓒꓵꓽ꓿ ꓮ-ꓐ-ꓡ-ꓦ ꓬꓲ ꓛꓲ ꓕꓲ ꓓꓴ ꓓꓴ ꓔꓯ ꓗꓪ ꓟꓽ ꓥ ꓟꓽ ꓥꓪ ꓟꓽ ꓙꓰ꓿ ꓣꓳ ꓥꓪ ꓐꓯ ꓠꓬ ꓒꓵꓽ ꓒ ꓡꓯꓸ ꓧꓪ ꓟꓽ ꓗꓴꓸ ꓗꓴꓸ ꓙꓳ ꓡꓰ ꓟꓽ ꓙꓳ꓿ ꓡꓲ-ꓢꓴ ꓒꓵꓽ ꓒ ꓡꓯꓸ ꓟꓽ ꓙꓳ꓿ ꓥꓪ ꓕꓱ ꓐꓯ ꓔꓬ ꓡꓰ ꓟꓽ ꓙꓵ ꓡ꓿ ꓮ ꓡꓲ ꓐꓰ ꓪꓴꓽ ꓡ ꓓꓻ ꓠꓴ ꓢꓲ ꓠꓽ ꓒꓵꓽ ꓒ ꓮ-ꓐ-ꓡ-ꓦ ꓡꓯ ꓪꓴ-ꓢ ꓡꓰ ꓖꓶ ꓓ ꓟ ꓟꓲ ꓠꓯ ꓗꓪ ꓮ ꓔꓲ ꓡꓰ ꓟꓽ ꓙꓵ ꓬꓲ ꓪꓽ ꓓꓵꓽ ꓣꓳ ꓡꓯ꓿ ꓓꓵꓽ ꓬꓰ ꓟꓽ ꓪꓴꓸ ꓟꓽ ꓪꓴꓸ ꓓꓵꓽ ꓬꓰ꓾ ꓕꓲ ꓖ ꓧꓪ ꓟꓽ ꓪꓴꓸ ꓟꓽ ꓪꓴꓸ ꓓꓵꓽ ꓬꓰ꓾ ꓮ-ꓣꓷ-ꓡ ꓞꓳ ꓟꓽ ꓢꓲ ꓟꓽ ꓢꓲ ꓓꓵꓽ ꓬꓰ꓿ ꓗꓸ ꓠꓯ ꓕꓯ ꓬꓲ ꓮꓽ ꓓꓽ ꓬꓲ ꓮꓽ ꓧꓹ ꓕꓲ ꓪꓽ ꓬꓲ-ꓣꓷ-ꓢ-ꓡꓰ ꓪ ꓬꓲ ꓮꓽ ꓕꓲ ꓐꓰ ꓠꓬꓲ ꓓꓶꓽ ꓓꓵꓽ ꓬꓰ ꓠꓬꓲ ꓬꓲ ꓮꓽ ꓔꓬ ꓶ ꓪꓯ ꓕꓲ ꓔꓴ ꓗꓴꓸ ꓠꓬ ꓛꓳꓽ ꓞꓲ ꓘꓳꓼ ꓪ ꓛꓲ ꓡ ꓕꓯ ꓠꓬ Six Day War ꓞꓳ ꓠꓬꓲ ꓟꓯꓼ ꓘꓶꓽ ꓐꓯˍ ꓟ ꓕꓱ ꓟ ꓟꓲ ꓠꓯ ꓕꓯꓽ ꓢꓴ ꓮꓸ ꓓꓲꓽ ꓟꓲ ꓓꓴꓽ ꓪꓴꓽˍ ꓟ ꓟꓳ-ꓫꓲ ꓓꓻ ꓠꓬ ꓟꓯꓼ ꓢꓲꓽ ꓒ ꓟꓬ ꓢꓲꓽ ꓕꓲ ꓐ ꓡꓰ ꓧꓶꓸ ꓧꓶꓸ ꓟꓴ ꓪ ꓠꓯꓹ ꓙꓬ꓿ ꓖꓳ ꓕꓯ ꓟ ꓪꓴꓽ ꓙꓲ ꓛꓳ ꓠꓬ ꓟꓽ ꓥ ꓐꓯ ꓠꓬ ꓖꓳ ꓫꓵꓽ ꓖꓳ ꓡꓳ ꓟꓲ ꓬꓰ ꓤ ꓟꓽ ꓤ ꓥ ꓬꓲ-ꓢꓷ-ꓡꓰ ꓡ ꓞꓳ ꓡꓯ ꓪꓴꓽ ꓙꓲ ꓛꓳ ꓬꓰ ꓢꓴ ꓟ ꓠꓬ ꓬꓰ ꓡ ꓑꓶꓽ ꓗꓴꓷꓼ ꓮ-ꓣꓷ ꓗꓴꓷꓼ ꓟ ꓮ ꓟꓬ ꓙꓵꓽ ꓢꓴ ꓡꓰ ꓬꓲ ꓪꓽ ꓔꓯ ꓔꓶ ꓟꓶ ꓬꓲ ꓝꓲ ꓬꓲ ꓪꓽ ꓔꓯ ꓔꓬ ꓜꓲ ꓟꓽ ꓥ ꓐꓯ ꓠꓬꓲ ꓖꓼ ꓠꓹ ꓟ ꓐꓰ ꓓꓶꓽ ꓡ ꓕꓯ ꓞꓳ ꓠꓬꓲ ꓗꓪ ꓮꓽ ꓙꓵ ꓡꓯꓸ ꓓꓶꓽ ꓧꓪ ꓡꓰ ꓢꓲ ꓠꓬꓲ ꓗꓪ ꓬꓲ ꓙꓲꓽ ꓟꓵꓽ ꓗꓷ ꓡ ꓖꓶ ꓜꓲ ꓪ ꓛꓲ ꓬꓲ ꓪꓽ ꓗꓴꓷꓼ ꓔꓶ ꓣꓳ ꓕꓯ ꓮ ꓦꓲ ꓒꓬꓱꓼ ꓡꓳ꓿ ꓪꓴ-ꓢ ꓡꓰ ꓶꓼ ꓥꓳ ꓙꓱꓽ ꓔ ꓖꓶˍ ꓟ ꓞꓳ ꓫꓵꓽ Long history with God. ꓪꓴ-ꓢ ꓐꓰ ꓮ ꓡꓲ ꓐꓰ ꓫꓬꓹ ꓡ ꓖꓳ ꓡꓱ ꓠꓬ ꓬꓲ-ꓢꓷ-ꓡꓰ ꓝꓸ ꓟꓲ ꓔꓯ ꓣꓳ ꓡꓳꓸ ꓠꓬꓲ ꓕꓯ ꓠꓬ ꓮ ꓡꓲ ꓗꓷ ꓡꓰ ꓬꓲ-ꓙꓲ ꓟꓵꓽ ꓗꓪ 400 ꓘꓳꓼ ꓚꓳ ꓑꓸ ꓬꓰ ꓕꓲ ꓟ ꓟꓲ ꓬꓲ ꓪꓽ ꓚ ꓟꓲꓽ ꓗꓪ ꓒꓲꓼ ꓬꓲ ꓜꓲ ꓟꓽ ꓓ꓿ ꓮ ꓡꓲ ꓗꓹ ꓐꓯ ꓠꓬ ꓕꓲ ꓞꓲꓼ ꓟꓲ ꓡꓲ ꓖꓶ ꓟꓽ ꓓ ꓟ ꓚꓬꓴ ꓠꓽ ꓚꓳ ꓑꓸ 400 ꓘꓳ ꓬꓰ ꓡꓰ ꓠꓬ ꓡꓰ ꓥ ꓞꓳ ꓫꓵꓽ ꓓꓽ ꓟ ꓕꓱ ꓡꓱ ꓒꓲꓼ ꓡ ꓪꓴ-ꓢ ꓡꓰ ꓬꓰ ꓓꓻ ꓬꓲ ꓙꓳ ꓡ ꓟ ꓚꓲ ꓟꓶ ꓓꓴ ꓙꓳ ꓫꓵꓽ ꓣꓳ ꓡꓯ ꓠꓬ ꓫꓵꓽ ꓙꓳ ꓮ ꓫꓵ ꓟꓽ ꓙꓳ ꓙꓳ ꓕꓲ ꓔꓬ ꓟ ꓡꓰ ꓒꓲꓼ ꓜꓲ ꓟꓲ ꓡꓰ ꓜꓴ ꓡꓲ ꓢꓴ ꓐꓯ ꓡꓰ ꓪꓴꓽ ꓡ ꓓ꓿ ꓬꓲ-ꓢ-ꓬ ꓕꓳ ꓶ ꓗꓪ ꓠꓬ A nation without vision will be perish, will perish. A nation without vision will perish. ꓦ ꓐꓬꓱꓽ ꓟꓽ ꓙꓳ ꓟ ꓞꓳ ꓫꓵꓽ ꓠꓬ ꓟꓶꓽ ꓬꓰ ꓥꓳ꓿ ꓬꓲ-ꓢꓷ-ꓡꓰ ꓞꓳ ꓠꓬ ꓦ ꓐꓬꓱꓽ ꓙꓳ ꓮꓸ ꓫꓵ ꓙꓳ꓿ ꓞꓳ ꓫꓵꓽ ꓓꓽ ꓟ ꓒꓬꓱꓼ ꓡ ꓥꓳ꓿ ꓬꓲ ꓪꓽ ꓔꓯ ꓶꓼ ꓙꓳ ꓫꓱꓹ ꓙꓳ ꓞꓳ ꓫꓵꓽ ꓚꓴ ꓙꓲ ꓔꓯ ꓶꓼ ꓙꓳ ꓫꓱꓹ ꓙꓳ ꓝꓲˍ ꓟ ꓞꓳ ꓫꓵꓽ ꓓꓽ ꓟ ꓒꓬꓱꓼ ꓡ ꓥꓳ ꓐꓯ꓿ ꓦ ꓐꓬꓱꓽ ꓮꓽ ꓙꓵ ꓟ ꓕꓯꓽ ꓢꓲ ꓓꓻ ꓟ ꓞꓳ ꓫꓵꓽ ꓐꓯ ꓟ ꓦ ꓐꓬꓱꓽ ꓬꓲ ꓪꓽ ꓔꓯ ꓙꓳˍ ꓡꓯ꓿ ꓟ ꓥ꓿ ꓮꓽ ꓙꓵ ꓫꓵꓻ ꓬꓲ ꓠꓬ ꓮ ꓡ ꓖꓴ ꓡꓰ ꓥ ꓟꓲ ꓥꓪ ꓠꓬ ꓕꓱ ꓡꓱ ꓙꓳˍ ꓥ ꓐꓯ ꓠꓬ ꓖꓳ ꓥꓳ ꓞꓹ ꓓꓴ ꓙꓳˍ ꓬꓰ ꓣꓳ ꓡꓲ ꓢꓴ ꓡꓯꓸ ꓫꓵꓽ ꓙꓳˍ ꓠꓽ꓿ ꓮ ꓔꓯ ꓙꓳˍ ꓟ ꓡꓰ ꓠꓬꓲ ꓗꓳꓽ ꓒꓲꓼ ꓬꓰ ꓠꓬꓲ ꓐꓯ ꓶ ꓡꓰ ꓟꓽ ꓙꓵ ꓡ꓿ ꓮ ꓡꓲ ꓐꓰ ꓪꓴꓽ ꓡ꓿ ꓡꓲ ꓢꓴ ꓟꓶꓽ ꓬꓰ ꓠꓹ ꓟ ꓬꓲ ꓚꓱꓹ ꓕꓲ ꓪꓽ ꓟꓽ ꓙꓳ꓿ ꓬꓰ ꓠꓬꓲ ꓪꓴꓽ ꓧꓪ ꓛꓲ꓾ ꓬꓰ ꓠꓬꓲ ꓪꓴꓽ ꓧꓪ ꓛꓲ꓿ ꓢꓯꓸ ꓠꓽ ꓪꓽ ꓠꓬꓲ ꓫꓬ ꓬꓰ-ꓢꓴ ꓬꓯꓼ ꓡ ꓥꓳ ꓠꓽ ꓓꓯ ꓡ ꓕꓳ ꓡꓲ-ꓢꓴ ꓗꓴꓷꓼ ꓟꓲ ꓔꓶ ꓟꓽ ꓫꓴ꓾ ꓡꓲ-ꓢꓴ ꓟꓲ ꓐꓯ ꓔꓬ ꓟꓽ ꓫꓴ ꓐꓰ ꓠꓴ ꓐꓯˍ ꓟ ꓬꓰ ꓪꓴ-ꓢ ꓠꓲꓹ ꓡꓰ ꓠꓯꓸ ꓟꓽ ꓛꓳ꓿ ꓢꓯꓸ ꓠꓽ ꓬꓰ-ꓢꓴ ꓬꓯꓼ ꓡ ꓡꓳ ꓠꓴ ꓠꓬꓲꓸ ꓟꓲ ꓪ ꓛꓲ ꓠꓴ ꓬꓰ ꓠ ꓗꓹ ꓟ ꓮꓽ ꓙꓵ ꓠꓴ ꓬꓰ ꓠ ꓗꓹ ꓟ ꓥ ꓡ꓿ ꓕꓲ ꓐꓱ ꓟ ꓠꓬ ꓢꓯꓸ ꓠꓽ ꓪ ꓠꓬꓲ ꓬꓰ-ꓢꓴ ꓬꓯꓼ ꓡ ꓥꓳ ꓐꓯ ꓠꓬꓲ ꓣꓯꓼ ꓛꓬ ꓣꓯꓼ ꓛꓬ ꓐꓯ ꓠꓬꓲ ꓗꓪ ꓛꓲ ꓛꓲ ꓕꓲ ꓠꓬ ꓫꓵ ꓬꓰ ꓠ ꓗꓹ ꓟ ꓟꓬꓽ ꓫꓵ ꓟꓲ ꓬꓰ ꓬꓰ ꓪ ꓔꓬ ꓕꓽ ꓕꓽ ꓟ ꓔꓬ ꓢꓲ ꓒꓽ ꓬꓰ-ꓢꓴ ꓠꓯꓸ ꓠꓽ ꓗꓹ ꓛꓲ ꓡꓳ ꓟꓽ ꓐꓯ ꓡ ꓐ꓿ ꓬꓰ ꓠ ꓗꓹ ꓟ ꓟꓬꓽ ꓠꓽ ꓟ ꓬꓰ ꓬꓰ ꓠꓴ ꓣꓯꓼ ꓛꓬ ꓣꓯꓼ ꓛꓬ ꓡꓰ ꓬꓰ ꓟ ꓫꓵ ꓔꓬ ꓠꓴ ꓬꓰ ꓠꓬ ꓪꓴ ꓣꓳ ꓚꓵ ꓢꓴ ꓓꓵꓽ ꓙ ꓧꓪ ꓛꓲ ꓓꓴ ꓬꓲ ꓓꓽ ꓟ ꓕꓲ ꓟ ꓕꓲ ꓫꓴ ꓬꓲ-ꓢꓷ-ꓡꓰ ꓐꓴ ꓠꓬ ꓪꓴ-ꓢ ꓐꓰ ꓕꓱ ꓑ ꓫꓬꓼ ꓐꓴ ꓠꓬꓲ ꓗꓴ ꓚ ꓪ ꓟꓽ ꓚ ꓟꓲ ꓕꓲ ꓟ ꓙꓳ ꓡꓳ꓿ They have a long history with God, good or bad. ꓧꓪ ꓡꓰ ꓟ ꓙꓳ ꓟ ꓡꓰ ꓟ ꓧꓪ ꓡꓰ ꓟ ꓙꓳ ꓡꓳ꓿ ꓙꓲ ꓟ ꓟꓲ ꓙꓳ ꓥꓳ꓾ ꓟꓽ ꓙꓲ ꓟ ꓟꓲ ꓙꓳ ꓥꓳ꓿ ꓙꓲ ꓟ ꓔꓯ ꓠꓬ ꓦ ꓢꓯꓼ ꓣꓳ ꓓꓴ ꓣꓴ ꓢꓲ ꓟꓽ ꓙꓲ ꓟ ꓔꓯ ꓠꓬ ꓡꓰ ꓥ ꓝꓲ ꓕꓲ ꓧꓪ ꓟꓽ ꓘꓶꓻ ꓡꓰ ꓠꓹ ꓟ ꓐꓱ ꓶ ꓧꓪ ꓛꓲ ꓡ ꓓꓴ ꓦꓲ-ꓢꓲ-ꓕꓲ ꓐꓯ ꓟ ꓕꓲ ꓟ ꓥꓳ ꓡꓯ ꓟ ꓥ ꓡ꓿ ꓠꓴ ꓤ ꓠꓱ ꓔꓯ ꓕꓲ ꓧꓪꓹ ꓓꓶꓽ ꓶ ꓟꓽ ꓧꓪꓹ ꓛꓲ꓾ ꓠꓬꓲꓽ ꓧꓪꓹ ꓓꓶꓽ ꓶ ꓟꓲ ꓡꓲ ꓖꓶ꓾ ꓢ ꓧꓪꓹ ꓓꓶꓽ ꓶ ꓡꓲ ꓟꓲ ꓡꓲ ꓖꓶ꓾ ꓕꓲ ꓟ ꓩꓴ ꓠꓬꓲ ꓮ ꓟꓬ ꓧꓪꓹ ꓓꓶꓽ ꓶ ꓟꓲ ꓟꓽ ꓚꓲ ꓔ ꓐꓰ ꓡꓰ꓿ ꓠꓴ ꓟꓽ ꓠꓲꓹ ꓟ ꓦꓬ ꓪꓴ-ꓢ ꓡꓰ ꓬꓲ ꓑ ꓫꓬꓼ ꓔꓯ ꓓꓶꓽ ꓶ ꓟ ꓬꓲ ꓪꓽ ꓤ ꓠꓱ ꓐꓴ ꓬꓲ ꓚꓲ ꓑ ꓫꓬꓼ ꓐꓴ ꓚꓲ ꓔ ꓢꓲ ꓠꓬꓲ ꓖꓳ ꓡꓱ ꓝꓲ ꓕꓲ ꓧꓪꓹ ꓟꓽ ꓗꓷ ꓡꓰ ꓠꓹ ꓟ ꓐꓰ ꓣꓳ ꓔꓯ ꓟ ꓮ ꓟꓬ ꓧꓪꓹ ꓓꓶꓽ ꓡ ꓟꓲ ꓣꓳ ꓟꓽ ꓢꓷꓸ ꓔꓬ ꓡꓲ ꓢꓴ ꓟꓽ ꓗꓸ ꓠꓴ ꓐꓯ ꓠꓬꓲꓸ ꓟꓲ ꓒꓵꓽ ꓒ ꓡꓯꓼ ꓪ ꓐꓯ ꓕꓲ ꓟ ꓠꓽ ꓘꓶꓸ ꓠꓯꓸ ꓟ ꓐꓯ ꓘꓶꓽ ꓥ ꓡꓳ꓿ ꓡꓱ ꓢꓴ ꓛꓵꓽ ꓡꓰ ꓐꓱ ꓶ ꓢꓯꓸ ꓕꓲ ꓔꓬ ꓡꓳ꓿ ꓮ ꓧꓪꓹ ꓠꓴ ꓐꓱ ꓶ ꓟꓲ ꓔꓱꓹ ꓡ ꓥꓳ꓿ ꓕꓽ ꓘꓰꓹ ꓕꓱ ꓘꓶꓽ ꓫꓵꓽ ꓫꓵꓽ 39 ꓐꓶꓽ ꓟ ꓠꓬ ꓮꓸ ꓫꓵ ꓙ ꓖꓴ ꓥ꓿ ꓬꓲ-ꓢꓷ-ꓡꓰ ꓡ ꓞꓳ ꓐꓰ ꓪꓴ-ꓢ ꓠꓬꓲꓽ ꓗꓴꓸ ꓚ ꓟ ꓒꓬꓱꓼ ꓡ ꓟ ꓙ ꓖꓴ ꓮꓽ ꓙꓵ ꓚ ꓟꓲ ꓕꓱ ꓟ ꓡꓰ ꓥꓳ꓿ ꓚ ꓟꓲ ꓣꓱꓽ ꓟ ꓬꓯꓼ ꓐꓯ ꓟ ꓠꓬ ꓘꓶꓽ ꓫꓵꓽ ꓫꓵꓽ 39 ꓐꓶꓽ ꓟ ꓙꓵꓽ ꓦ ꓪꓴꓽ ꓐꓯ ꓠꓴ ꓕꓱ ꓘꓶꓻ ꓛꓲ ꓣꓱꓽ ꓬꓯꓼ ꓟ ꓚ ꓟꓲ ꓣꓱꓽ ꓡꓯꓸ ꓘꓳ ꓟ ꓙꓳ ꓟꓽ ꓙꓳ꓿ ꓙꓳ ꓠ ꓛꓲ ꓣꓳ ꓫꓬꓼ ꓕꓱ ꓠ ꓗꓹ ꓠꓴ ꓤꓲ ꓗꓪ ꓚ ꓟꓲ ꓗꓪ ꓟꓽ ꓙꓳ ꓟꓽ ꓙꓳ꓿ ꓠꓴ ꓟꓲ ꓡꓱ ꓪ ꓗꓪ ꓛꓲ ꓗꓪ ꓟꓽ ꓙꓲ ꓔꓬ ꓟ ꓪ ꓜꓽ ꓡꓰ ꓐꓯ ꓗꓹ ꓛꓲ ꓟꓽ ꓪ ꓜꓽ ꓐꓯ ꓟꓬ ꓐꓲ ꓓꓳ ꓢꓳꓽ ꓢꓴ ꓕꓲ ꓡꓬ ꓖꓴ ꓡꓰ ꓮꓸ ꓫꓵ ꓚꓲ ꓡ ꓓꓴ ꓟꓽ ꓙꓳ꓿ ꓮ ꓡꓲ ꓐꓰ ꓪꓴꓽ ꓡ ꓓ ꓬꓰ ꓠꓬ ꓐꓴ ꓠꓴ ꓤꓲ ꓐꓰ ꓪꓴ-ꓢ ꓐꓰ ꓠꓬꓲ ꓗꓷ ꓞꓹ ꓪ ꓙ ꓡꓯꓽ ꓘꓳ ꓟ ꓕꓲ ꓟ ꓠꓬ ꓠꓴ ꓚ ꓟꓲ ꓥ ꓢꓲ ꓠꓴ ꓪꓴꓽ ꓡ ꓟ ꓡ ꓓꓴ ꓠꓴ ꓦ ꓐꓬꓱꓽ ꓐꓰ ꓠꓴ ꓢꓯꓼ ꓪꓽ ꓣꓳ ꓓꓴ ꓕꓲ ꓟ ꓥꓪ ꓡꓯ ꓕꓲ ꓟ ꓟꓽ ꓙꓳ ꓠꓬ ꓠꓴ ꓡꓰ ꓐꓰ ꓦꓬꓼ ꓠꓬꓲ ꓗꓪ ꓐꓯ꓿ ꓮ ꓟ ꓟꓲ ꓬꓲ ꓜꓲ ꓓꓵꓽ ꓠꓬꓲ ꓥꓪ ꓐꓯ ꓟ ꓥ ꓟꓽ ꓥ ꓠꓴ ꓡꓳꓸ ꓠꓬꓲ ꓫꓵꓽ ꓘꓶꓽ ꓫꓵꓽ ꓡꓱ 39 ꓑꓶꓽ ꓟ ꓠꓬ ꓬꓲ-ꓢꓷ-ꓡꓰ ꓡ ꓞꓳ ꓐꓰ ꓪꓴ-ꓢ ꓠꓬꓲ ꓗꓴꓸ ꓚ ꓟ ꓚ ꓟꓲ ꓥ ꓡꓳ꓿ ꓕꓲ ꓟ ꓠꓬ ꓬꓲ ꓪꓽ ꓞꓳ ꓫꓵꓽ ꓐꓱ ꓶ ꓡꓰ ꓟꓽ ꓞꓲ ꓕꓲ ꓟꓲ ꓠꓯ ꓡꓰ ꓟꓽ ꓞꓳ ꓤ ꓐꓱ ꓶ ꓟꓲ ꓮ ꓡꓲ ꓥ ꓣꓱꓽ ꓬꓯꓼ ꓓꓰ ꓡꓰ ꓟ ꓪꓴ-ꓢ ꓐꓯ ꓘꓶ ꓪꓴ-ꓢ ꓐꓰ ꓡ ꓞꓳ ꓠꓬꓲ ꓗꓴꓸ ꓚ ꓙ ꓡꓯꓽ ꓘꓳ ꓟ ꓙꓵꓹ ꓕꓲ ꓪꓽ ꓡ ꓡꓳ꓿ ꓖꓳ ꓡꓱ ꓠꓴ ꓜꓲ ꓖꓪ ꓒꓬꓱꓼ ꓡ ꓟ ꓙ ꓖꓴ꓾ ꓣꓳ ꓜꓲ ꓖꓪ ꓒꓬꓱꓼ ꓡ ꓟ ꓙ ꓖꓴ ꓚ ꓟꓲ ꓕꓲ ꓫꓵꓽ ꓔꓯ ꓟꓲ ꓕꓽ ꓒꓰꓼ ꓜꓲ꓿ ꓙꓲˍ ꓟ ꓔꓯ ꓟꓲ ꓚꓲ ꓡ ꓟꓽ ꓙꓲ ꓟ ꓔꓯ ꓟꓲ ꓚꓲ ꓡ ꓕꓲ ꓕꓳ ꓟꓽ ꓘꓶꓻ ꓡꓰ ꓠꓹ ꓟ ꓐꓱ ꓶ ꓕꓲ ꓧꓪꓹ ꓓꓶꓽ ꓪ ꓡꓰ ꓟꓲ ꓠꓬ ꓞꓲ ꓧꓪꓹ ꓓꓶꓽ ꓪ ꓡꓰ ꓠꓹ ꓛꓲ ꓕꓽ ꓬꓲ ꓔꓬ ꓟꓴ ꓧꓪꓸ ꓛꓲ ꓠꓹ ꓔ ꓪ ꓡꓯ꓿ ꓕꓲ ꓧꓪꓹ ꓛꓲ ꓡꓰ ꓠꓬꓲ ꓧꓪꓹ ꓕꓽ ꓛꓬ ꓕꓲ ꓧꓪꓹ ꓛꓲ ꓡꓰ ꓓꓳꓽ ꓡꓰ ꓠꓬꓲ ꓔꓴ ꓡ ꓗꓪ ꓟꓲ ꓠꓬ ꓓꓻ ꓥꓳ꓿ ꓓꓳꓽ ꓡꓰ ꓔꓴ ꓡ ꓟꓽ ꓗꓪ ꓟꓲ ꓠꓬ ꓞꓳ ꓖꓶ ꓐꓲ ꓞꓳ ꓗ ꓞꓳ ꓖꓴ ꓛꓲ ꓖꓴ ꓡꓯꓼ ꓖꓴ ꓡꓳ꓿ ꓬꓰ ꓠꓬ ꓪꓴ ꓒꓵꓽ ꓒ ꓐꓴ ꓡꓯꓼ ꓪ ꓮ ꓟꓶ ꓝꓲ ꓕꓲ ꓟ ꓬꓰ ꓡꓳ꓿ ꓮ ꓟꓶ ꓣꓳ ꓗꓪ ꓶ ꓤ ꓕ ꓐꓯ ꓔꓬ United States of America ꓕꓲ ꓟ ꓔꓯ ꓡꓳ ꓠꓬꓲ ꓝꓲ ꓕꓲ ꓟ ꓠꓬꓲ ꓩꓴ ꓡꓯ꓿ ꓕꓲ forefathers ꓒꓵꓽ ꓒ ꓐꓴ ꓠꓬ ꓟꓽ ꓥ ꓐꓯ ꓠꓬ pilgrims ꓐꓯ ꓟ ꓖꓳ ꓟꓯꓻ ꓩꓴ ꓡ ꓪ ꓗꓪ ꓐꓰ 1962 ꓘꓳꓼ ꓕꓯ ꓠꓳ-ꓪꓯ-ꓐ 22 ꓗꓪ ꓟꓯꓻ ꓩꓴ ꓡ ꓪ ꓬꓲ ꓙꓬ ꓡꓲ ꓓꓽ ꓟ ꓗꓪ ꓐꓰ ꓣꓱꓽ ꓡꓯꓼ ꓥ ꓠꓬꓲ ꓖꓳ ꓝꓮꓲ ꓟꓽ ꓙꓳ ꓠꓬꓲ꓿ ꓮ ꓪꓴꓽ ꓕꓯ-ꓕꓯ-ꓠꓲ ꓕꓯ-ꓕꓯ-ꓠꓲ ꓔꓱꓹ ꓡꓰ ꓖꓴ ꓮ ꓕꓲ ꓕꓲ ꓚꓱꓹ ꓟ ꓡ ꓥꓳ ꓬꓲ ꓪꓽ꓿ ꓮ ꓕꓲ ꓕꓲ ꓚꓱꓹ ꓮ ꓟꓲ ꓫꓵ ꓟꓲ ꓞꓲ ꓪ ꓔꓯ ꓐꓶꓽ ꓢꓴ ꓡꓯ ꓗꓪ ꓠꓴ ꓑ ꓙꓽ ꓟ ꓥ꓿ ꓥꓳ ꓕꓲ ꓚꓱꓹ ꓪ ꓡ ꓥꓳ ꓡꓯ꓿ ꓮ ꓕꓲ ꓪꓽ ꓠꓬ ꓬꓲ ꓪꓽ ꓠꓬ ꓫꓵꓻ ꓠꓬ ꓡ ꓲ-ꓖ-ꓡ ꓟꓵꓽ ꓪ ꓔꓬ ꓕꓯ ꓠꓬ ꓖꓳ ꓲ-ꓖ-ꓡꓲ-ꓗꓷ ꓪ ꓔꓲ ꓦ ꓡꓱ ꓚꓱꓹ ꓘꓴ ꓟ ꓡꓰ ꓬꓲ ꓪꓽ ꓔꓯ ꓘꓶꓻ ꓙꓵꓻ ꓠꓬꓲ ꓮ ꓔꓳ ꓞꓳ ꓠ ꓞꓳ ꓡꓯꓼ ꓐꓳ ꓔꓶꓸ ꓓꓴ ꓕꓯꓽ ꓫꓵꓽ ꓠ ꓕꓯꓽ ꓬꓲ ꓢꓯꓸ ꓢꓯꓸ ꓠꓬꓲ ꓪꓽ ꓘꓴ ꓟ ꓠ ꓠꓬꓲ ꓬꓲ ꓪꓽ ꓠꓬ ꓫꓵꓻ ꓫꓵꓻ ꓜꓲ ꓪꓴ-ꓢ ꓔꓯ ꓪꓴꓸ ꓓꓵ ꓕꓱꓼ ꓠꓬꓲ ꓗꓸ ꓘꓳ ꓘꓳ ꓡꓰ ꓪꓴꓸ ꓓꓵ ꓕꓱꓼ ꓠꓹ ꓟ ꓐꓰ ꓗꓴꓷꓼ ꓕꓲ ꓟ ꓧꓪ ꓬꓰ ꓡꓯ ꓐꓯ ꓢꓲ ꓠꓬꓲ ꓬꓲ ꓙꓬ ꓡꓲ ꓓꓽ ꓟ ꓫꓬꓹ ꓢꓲ ꓠꓬꓲ ꓡ ꓶ ꓠꓬ ꓖꓳ ꓠꓬꓲ 121 ꓠꓬꓲ ꓪ ꓖꓳ ꓒ-ꓡꓰ-ꓟ ꓗꓪ ꓛꓲ ꓡꓳ꓿ ꓟꓯ-ꓢ-ꓚꓴ-ꓢꓯꓼ ꓪ ꓛꓲ ꓡꓳ꓿ ꓮꓽ ꓙꓵ ꓮ ꓟꓬ ꓣꓳ ꓥ ꓑ-ꓢꓲ-ꓙꓬ ꓕꓲ ꓕꓲ ꓠꓬꓲ ꓣꓳ ꓖꓳ ꓘꓴ ꓟꓯꓻ ꓟ ꓠꓬ ꓬꓲ ꓙꓬ ꓡꓲ ꓔꓯ ꓖꓳ ꓫꓵꓽ ꓶꓻ ꓣꓴ ꓢꓴ 30 ꓣꓳ ꓮꓽ ꓙꓵ 132 ꓣꓳ ꓛꓲ ꓡ ꓟ ꓕꓯ ꓛꓲ ꓡ ꓐꓯ 112 ꓐꓯ ꓟꓯꓻ ꓙꓬ ꓝꓲ ꓓꓽ ꓟ ꓖꓳ ꓠꓬꓲ ꓬꓲ ꓪꓴꓸ ꓕꓲ ꓘꓳꓼ ꓙꓬ ꓝꓲ ꓪ ꓓꓵꓽ ꓡ ꓕꓯ ꓖꓳ ꓕꓲ ꓘꓳꓼ ꓪ ꓡ ꓞꓳ ꓠꓬꓲ ꓕꓲ ꓐꓶꓽ ꓟꓽ ꓫꓵ ꓟꓽ ꓞꓲ ꓫꓵꓻ ꓟꓽ ꓧꓪꓸ ꓘꓴ꓿ ꓮ ꓟꓶ ꓣꓳ ꓐꓯ ꓖ ꓦꓲ ꓔ ꓟꓲ ꓫꓬꓹ ꓡ ꓖꓶ ꓬꓲ ꓫꓵꓽ ꓬꓲ ꓙꓬ ꓟ ꓡꓰ ꓙꓬ ꓠꓬꓲ ꓟꓽ ꓓ ꓙꓬ ꓠꓬꓲ ꓟꓽ ꓓ ꓐꓯ ꓢꓴ ꓡ ꓠꓽ ꓦꓲ ꓔ ꓡꓰ ꓟꓽ ꓙꓳ ꓮꓸ ꓫꓵ ꓡꓰ ꓟꓽ ꓙꓳ ꓦꓲ ꓡꓰ ꓟꓽ ꓙꓳ ꓮ ꓘꓳ ꓬꓲ ꓡꓰ ꓟꓽ ꓠ ꓢꓲ ꓙꓱ ꓠꓬꓲ ꓕꓲ ꓐꓶꓽ ꓟꓽ ꓞꓲ ꓫꓵꓻ ꓡꓯ꓿ ꓕꓲ ꓖꓴ ꓗꓪ ꓐꓰ ꓗꓴꓷꓼ ꓔꓶ ꓪꓴꓸ ꓔꓴ ꓡꓳ꓿ ꓬꓲ ꓪꓽ ꓔꓯ ꓠꓬ ꓫꓵꓽ ꓥ ꓝꓲ ꓕꓲ ꓟ ꓠꓬꓲ ꓖꓶ ꓡ ꓠꓬ ꓕꓲ ꓖꓳ-ꓡꓲ ꓪꓴ-ꓢ ꓔꓯ ꓦ ꓡꓱ ꓠꓹ ꓟ ꓐꓱ ꓪꓴ-ꓢ ꓐꓱ ꓶ ꓐꓯ ꓢꓲ ꓡ ꓢꓴ ꓞꓳ ꓫꓵꓽ ꓥ꓿ ꓬꓲ ꓪꓽ ꓐꓱ ꓶ ꓡꓰ ꓓꓴꓽ ꓙ ꓫꓵꓽ ꓟꓽ ꓥ꓿ ꓚꓲ ꓛꓬ ꓐꓱ ꓶ ꓡꓰ ꓓꓴꓽ ꓙ ꓗꓪ ꓔꓴ ꓤ ꓔꓯ ꓓꓴ ꓗꓪ ꓫꓵꓻ ꓠꓲ ꓖꓳ ꓟꓽ ꓓ ꓖꓳ ꓡꓱ ꓟꓲ ꓪꓴ-ꓢ ꓐꓱ ꓶ ꓐꓯ ꓢꓲ ꓠꓬꓲ ꓦ ꓗꓪ ꓔꓱꓹ ꓔꓱꓹ ꓪꓴꓸ ꓔꓴ ꓕꓲ ꓐ ꓡ ꓠꓹ ꓟ ꓡ ꓢꓴ ꓥ꓿ ꓖꓳ-ꓡꓲ ꓬꓲ ꓪꓽ ꓔꓯ ꓙꓵꓻ ꓠꓲꓹ ꓙꓳ꓿ ꓮ ꓡꓲ ꓥ ꓟꓲ ꓪꓴ-ꓢ ꓠꓬ ꓙ ꓖꓴ ꓧꓳꓽ ꓬꓰ ꓖꓶ ꓟ ꓬꓲ ꓪꓽ ꓙꓵꓻ ꓠꓲꓹ ꓙꓳ꓿ ꓖꓳ ꓠꓬꓲ ꓡ ꓛꓲ ꓡꓳ꓿ ꓧꓳꓹ ꓟꓴ ꓢꓲ ꓔꓯ ꓠ ꓡꓳ ꓟ ꓬꓲ ꓪꓽ ꓔꓯ ꓒ ꓕꓲ ꓙꓳ꓿ ꓫꓵꓽ ꓘꓹ ꓠꓲꓹ ꓘꓹ ꓟ ꓠꓲꓹ ꓟ ꓟꓲ ꓒ ꓙꓳ ꓥꓳ꓿ ꓣꓳ ꓮ-ꓟꓷ-ꓣꓲ-ꓗꓷ ꓡꓯ ꓕꓲ ꓫꓵꓽ ꓥꓪ ꓘꓶꓸ ꓫꓱꓸ ꓖꓶ ꓟ ꓬꓰ ꓫꓵꓽ ꓟꓯ ꓲ-ꓘ-ꓡꓴ-ꓢꓲ-ꓠꓯꓸ ꓐꓯ ꓟ ꓬꓲ ꓠꓲꓹ ꓟ ꓬꓲ ꓪꓽ ꓠꓯꓸ ꓪꓴꓽ ꓔꓯ ꓲ-ꓘ-ꓡꓴ-ꓢꓲ-ꓠꓯꓸ ꓐꓯ ꓟ ꓫꓵꓽ ꓡꓯ ꓐꓯ ꓮꓽ ꓙꓵ ꓔꓯ ꓣꓳ ꓡ ꓞꓳ ꓥꓳ꓾ ꓣꓳ ꓑ ꓫꓬꓼ ꓥꓳ꓾ ꓣꓳ ꓕꓲ ꓠꓲꓹ ꓕꓲ ꓪꓽ ꓥꓳ꓾ ꓣꓳ ꓫꓵꓽ ꓣꓳ ꓧꓪ ꓥꓳ ꓐꓰ ꓠꓬꓲ ꓮꓽ ꓙꓵ ꓔꓯ ꓪꓳꓼ ꓔꓯ ꓓꓵꓽ ꓬꓰ ꓟ ꓟꓽ ꓜꓲ ꓙꓽ ꓟꓶ ꓠꓽ ꓐꓯ ꓟꓲ ꓠꓯ ꓕꓯꓽ ꓢꓲ ꓪ ꓞꓳ ꓫꓵꓽ ꓙꓳ ꓟ ꓮꓽ ꓙꓵ ꓕꓽ ꓔꓬ꓿ ꓧꓹ ꓟ ꓟꓲ ꓔꓬ ꓟꓽ ꓧꓹ ꓟ ꓔꓬ ꓙꓲ ꓟ ꓔꓬ ꓟꓽ ꓙꓲ ꓟ ꓟꓲ ꓕꓲ ꓪ ꓔꓬ ꓥꓳ꓿ ꓕꓲ ꓮꓽ ꓙꓵ ꓡ ꓘꓳ ꓣ ꓡ ꓲ-ꓘ-ꓡꓴ-ꓢꓲ ꓐꓯ ꓟ ꓮ ꓡꓳ ꓡꓰ ꓢꓲ ꓠꓽ ꓗꓪ ꓘꓶꓽ ꓛꓲ ꓬꓲ ꓟꓽ ꓐ ꓡ ꓐ꓿ ꓡꓲ ꓢꓴ ꓗꓴꓷꓼ ꓕꓲ ꓗꓴꓷꓼ ꓔꓶ ꓐ ꓡ ꓟ ꓠꓬ ꓧꓶꓽ ꓒ ꓪꓴꓸ ꓙꓳ ꓡ ꓐꓯ ꓠꓴ ꓧꓶꓽ ꓒ ꓕ ꓕꓽ ꓡ ꓐꓯ ꓠꓬꓲ ꓟꓸ ꓧꓶꓽ ꓡꓯ ꓖꓼ ꓔꓲ ꓪꓴꓸ ꓡꓯ ꓣꓳ ꓟꓽ ꓥ ꓡ꓿ ꓠꓲꓸ ꓐꓯ ꓢꓴ ꓡꓯ ꓟꓽ ꓟꓽ ꓘꓳ ꓣꓴ ꓗꓷ ꓡꓰ ꓙꓳ꓿ ꓮ ꓟ ꓕꓱ ꓮ-ꓟꓷ-ꓣꓲ-ꓗ ꓕꓲ ꓧꓳꓽ ꓟꓬ ꓬꓲ ꓪꓽ ꓟꓵꓽ ꓟꓲ ꓟꓽ ꓥ꓾ ꓬꓲ ꓪꓽ ꓟꓲ ꓕꓲ ꓫꓸ ꓟ ꓗꓪ ꓐꓰ ꓓꓵꓽ ꓡ ꓢꓴ ꓥ ꓟ ꓗꓪ ꓐꓰ ꓠꓲꓸ ꓐꓯ ꓢꓴ ꓡ ꓗꓴ ꓫꓸ ꓟ ꓗꓪ ꓐꓰ ꓓꓵꓽ ꓡ ꓢꓴ ꓮ ꓟꓶ ꓠꓬꓲ ꓡꓯꓼ ꓫꓴ ꓪꓯꓸ ꓘꓹ ꓘꓳ ꓐꓰ ꓠꓬ ꓮ ꓟꓶ ꓮꓽ ꓙꓵ ꓓ ꓘꓳ ꓣꓴ ꓜꓲ ꓠꓹ ꓟ ꓐꓰ ꓣꓱꓽ ꓕꓲ ꓧꓳꓽ ꓟ ꓠꓬ ꓠꓲꓹ ꓟ ꓟꓽ ꓧ꓿ ꓬꓲ ꓪꓽ ꓘꓶ ꓛꓲ ꓟꓽ ꓧ꓿ ꓟꓴ-ꓢꓲ-ꓡꓲ ꓠꓽ ꓕꓯ ꓕꓲ ꓡ ꓜꓲ ꓐꓯ ꓗꓪ ꓟꓴ-ꓢꓲ-ꓟ-ꓡꓲ ꓡꓰ ꓐꓲ ꓡꓰ ꓖꓳ ꓕꓲ ꓧꓳꓽ ꓟ ꓡꓯ ꓠꓲꓹ ꓜꓲ ꓠꓬꓲ ꓟꓽ ꓓꓳ ꓮꓽ ꓘꓶꓸ ꓐꓯ ꓔꓬ ꓟ ꓥ꓿ ꓠꓴ ꓙꓽ ꓠꓲꓹ ꓟ ꓮꓽ ꓘꓶꓸ ꓞꓲꓽ ꓫꓬꓻ ꓶ ꓠ ꓗꓹ ꓕꓲ ꓗꓪ ꓟ ꓑ ꓫꓬ ꓠꓴ ꓬꓲ ꓢꓲ ꓒꓽ ꓟꓽ ꓒꓬꓱꓼ ꓡ ꓦꓲ ꓠꓴ꓿ ꓠꓴ ꓠꓲꓹ ꓟ ꓬꓲ ꓗꓳꓸ ꓠꓲꓹ ꓟ ꓓꓯ ꓡꓯ꓿ ꓕꓱ ꓘꓳ ꓟ ꓕꓱ ꓘꓶꓽ ꓫꓵꓽ ꓠꓲꓹ ꓟ ꓚꓬꓴ ꓡꓳ꓿ ꓕꓲ ꓟ ꓗꓪ ꓐꓰ ꓪꓴ-ꓢ ꓡꓰ ꓔꓶ ꓔ ꓟ ꓗꓴꓷꓼ ꓥ ꓢꓲ ꓠꓬꓲ ꓮꓽ ꓘꓶꓸ ꓠꓲꓹ ꓘꓳ ꓫꓵꓽ ꓟ ꓪꓴꓽ ꓡ ꓟꓳꓼ ꓡ ꓟ ꓮꓽ ꓙꓵ ꓔꓯ ꓙ ꓖꓴ ꓧꓳꓽ ꓟꓳꓸ ꓖꓶ ꓐ ꓡ ꓟ ꓗꓴꓷꓼ ꓒꓬꓱꓼ ꓡ ꓟ ꓥ ꓡ꓿ ꓬꓴ-ꓠꓲ-ꓕꓲ ꓢꓲ ꓔꓯ ꓠꓬ ꓥꓪ ꓞꓲ ꓟ ꓗꓪ ꓟꓬ ꓥꓪ ꓠꓬꓲ ꓬꓲ ꓔꓱꓹ ꓕꓲ ꓗꓴꓷꓼ ꓬꓰ ꓥꓪ ꓐꓯ ꓐꓯ ꓢꓴ ꓮꓽ ꓟ ꓙꓳ꓿ ꓟꓲ ꓶ ꓟꓲ ꓚꓳ ꓪꓴꓸ ꓙꓲ ꓪꓽ ꓙꓳ ꓥꓳ꓿ ꓟꓲ ꓶ ꓟꓲ ꓑ ꓫꓬꓼ ꓖꓳ ꓫꓵꓽ ꓞꓳ ꓫꓵꓽ ꓮꓽ-ꓓꓯ-ꓕꓲ-ꓕꓲ ꓡꓯꓸ ꓟꓲ ꓠꓴ ꓮ ꓡꓲ ꓐꓰ ꓐ ꓡ ꓡꓰ ꓗꓽ ꓠꓹ ꓟ ꓐꓱ ꓶ ꓙꓲ ꓪꓽ ꓖꓶ ꓔ ꓥꓳ꓿ ꓖꓳ ꓡꓱ ꓟꓲ ꓬꓴ-ꓠꓲ-ꓕꓲ ꓮꓽ ꓙꓵ ꓟ ꓕꓯꓽ ꓢꓲ ꓪꓽ ꓠꓬ ꓬꓴ-ꓠꓲ-ꓕꓲ ꓕꓲ ꓙꓳ ꓞꓹ ꓡꓳ꓿ ꓗꓷ ꓠꓯꓸ ꓫꓵ long history with God. ꓬꓴ ꓮ ꓠꓬ ꓖꓳ ꓡꓱ ꓔꓬ ꓡ ꓗꓸ ꓠꓯ ꓲ-ꓖꓷ-ꓡꓯ ꓪ ꓔꓲ ꓟ ꓡ ꓟꓲ ꓟꓯꓼ ꓔꓯ ꓞꓳ ꓢꓴ ꓲ-ꓖꓷ-ꓡꓯ ꓪ ꓔꓲ ꓧꓳꓽ ꓟ ꓡ ꓠꓲꓹ ꓜꓳ ꓠꓬꓲ ꓡ ꓥꓳ ꓡꓯ ꓡ ꓞꓳ ꓫꓵꓽ ꓢꓴ ꓥ ꓡ ꓖꓳ ꓧꓳꓽ ꓟ ꓕꓽ ꓡ ꓛꓲ ꓠꓬ ꓬꓲ ꓪꓽ ꓔꓯ ꓙꓵꓽ ꓡ ꓟ ꓖꓳ ꓟ ꓡ ꓓꓶꓽ ꓖꓳ ꓕꓯ ꓲ-ꓓꓲ-ꓒꓯ-ꓓꓯ ꓕꓲ ꓔꓴ ꓫꓵꓽ ꓦꓬ ꓫꓵꓽ ꓢꓲ ꓞꓳ ꓘꓳ ꓔꓯ ꓲ-ꓓꓲ-ꓒꓯ-ꓓꓯ ꓟꓲ ꓡꓰ ꓮ ꓟꓲ ꓫꓵꓽ ꓟꓲ ꓙꓳ-ꓡꓯ ꓩꓴ ꓪ ꓲ-ꓓꓲ-ꓒꓯ-ꓓꓯ ꓟꓶ ꓟ ꓖꓳ ꓡꓯ ꓲ-ꓖꓷ-ꓡꓯ ꓟꓯꓼ ꓔꓯ ꓬꓲ ꓪꓽ ꓕꓲ ꓠꓲꓹ ꓕꓲ ꓪꓽ ꓓꓶꓽ ꓫꓵꓽ ꓓꓶꓽ ꓪꓴꓸ ꓠꓬꓲ ꓓꓶꓽ ꓧꓪ ꓡꓰꓳ꓿ ꓖꓳ ꓟ ꓡꓰ ꓐꓰ ꓠꓲꓹ ꓘꓳ ꓢꓲꓽ ꓘꓳ ꓟ ꓪ ꓪꓴ-ꓢ ꓐꓰ ꓬꓲ ꓪꓽ ꓠꓬꓲ ꓗꓴ ꓞꓹ ꓪ ꓖꓳ ꓠꓬ ꓘꓳ-ꓢꓲ-ꓔꓴ-ꓫꓲ ꓟ ꓮ ꓟꓶ ꓠꓽ ꓢꓲ-ꓔꓲ-ꓜꓲ ꓗꓷ ꓡꓰ ꓢꓴ ꓥ ꓕ ꓑꓳ ꓘꓳ ꓫꓵ ꓮ ꓟꓬ ꓟ ꓡꓯ ꓢꓷꓸ ꓠꓽ ꓔ ꓕꓲ ꓦꓬ ꓕꓲ ꓦꓬ ꓠꓽ ꓡ ꓥꓪ ꓛꓳ ꓟ ꓫꓵ ꓔꓯ ꓠꓬ ꓕꓲ ꓡꓰ ꓬꓲ ꓒꓰꓹ ꓧꓪ ꓡꓰ ꓢꓴ ꓥ ꓡ ꓟꓲ ꓢꓲ ꓕꓽ ꓬꓲ ꓕꓲ ꓟ ꓮꓽ ꓙꓵ ꓢꓲ ꓠꓽ ꓔ ꓫꓵ ꓢꓲ ꓠꓽ ꓗꓴ ꓫꓵ ꓣꓳ ꓠꓬ ꓟꓳꓻ ꓓꓴ ꓗꓹ ꓟ ꓢꓷꓸ ꓠꓲꓹ ꓟ ꓟꓬꓽ ꓬꓲ ꓜꓲ ꓓꓽ ꓟ ꓪꓰ ꓔꓯ ꓠꓬ ꓕꓱ ꓡꓱ ꓬꓰ ꓗꓪ ꓗꓪ ꓗꓴ ꓐꓬꓱ ꓓ ꓠꓬꓲꓸ ꓠꓬꓲ ꓠꓬꓲꓸ ꓘꓳ ꓡꓰ ꓐꓯ ꓕꓯ ꓠꓬ ꓟꓳꓻ ꓓꓴ ꓗꓹ ꓕꓯ ꓟ ꓥ ꓫꓵ ꓬꓰ ꓖꓪ ꓕꓯ ꓡꓯꓽ ꓘꓳ ꓕꓲ ꓠꓬꓲꓸ ꓟꓲ ꓣꓳ ꓑ ꓫꓬꓼ ꓥ ꓟꓬ ꓟ ꓕꓯ ꓡꓯꓽ ꓘꓳ ꓠꓹ ꓟ ꓐꓯ ꓠꓬ ꓕꓲ ꓠꓬ ꓫꓵ ꓟ ꓡꓯ ꓣꓳ ꓢꓷꓸ ꓠꓹ ꓔꓳ ꓫꓵ ꓟꓽ ꓢꓷꓸ ꓢꓷꓸ ꓬꓲ ꓔꓯ ꓡꓯ ꓪꓯ ꓢꓲ ꓕꓲ ꓜꓲ ꓬꓲ ꓠꓽ ꓬꓲ ꓟꓽ ꓥ꓿ ꓗꓴꓷꓼ ꓕꓲ ꓟ ꓠꓬ ꓡꓳꓹ ꓦꓲ ꓢꓲ ꓕꓲ ꓮ ꓘꓶ ꓕꓲ ꓚꓬ ꓑ ꓟꓲ ꓓꓶꓽ ꓡꓯꓽ ꓘꓳ ꓕꓯ ꓮ ꓡꓲ ꓥ ꓟ ꓝꓮꓲ ꓠꓬ ꓢꓲ ꓪꓴꓸ ꓪꓴꓽ ꓗꓪ ꓮ ꓡꓲ ꓥ ꓟ ꓡ ꓞꓳ ꓟꓬ ꓫꓵ ꓔ ꓟ ꓕꓲ ꓧꓳ ꓟ ꓙꓵ ꓠꓬ ꓝꓮꓲ ꓟꓲ ꓕꓲ ꓟ ꓕꓲ ꓟ ꓡꓱꓸ ꓠꓬ ꓗꓴꓷꓼ ꓕꓲ ꓟ ꓔꓯ ꓢꓯꓼ ꓖꓶ ꓠꓹ ꓟ ꓟꓲ ꓕꓲ ꓟ ꓪ ꓢꓯꓼ ꓗꓴꓷꓼ ꓕꓲ ꓟ ꓔꓯ ꓚꓵꓹ ꓓꓯ ꓠꓹ ꓟ ꓟꓲ ꓕꓲ ꓟ ꓥꓳ꓿ ꓟꓲ ꓕꓯ ꓢꓲ ꓪ ꓦ ꓐꓬꓱꓽ ꓟꓲ ꓕꓲ ꓟ ꓥꓳ ꓡꓯ꓿ ꓝꓮꓲ ꓟꓲ ꓕꓲ ꓟ ꓣꓱꓽ ꓬꓰ ꓟ ꓣꓱꓽ ꓬꓰ ꓠꓹ ꓐꓯ ꓮ ꓫꓵꓹ ꓬꓲ ꓟ ꓬꓰ ꓐꓯ ꓪ ꓟ ꓠꓴ ꓠꓬ ꓮ ꓐ ꓮ ꓟ ꓟ ꓙꓳ ꓢꓴ ꓡ ꓞꓳ꓾ ꓮ ꓐ ꓮ ꓟ ꓔꓯ ꓡ ꓞꓳ ꓟ ꓚ ꓢꓴ ꓡ ꓞꓳ꓿ ꓕꓱ ꓣꓳ ꓒꓵꓽ ꓒ ꓒꓵꓽ ꓟ ꓐꓴ ꓣꓳ ꓔꓯ ꓖꓶ ꓔꓲ ꓟ ꓡꓯꓼ ꓪ ꓕꓲ ꓟ ꓮ ꓡꓲ ꓗꓪ ꓐꓰ ꓡ ꓮ ꓔꓯ ꓕꓲ ꓠꓬꓲ ꓮ ꓡꓲ ꓥ ꓐꓯ ꓟ ꓙꓵꓻ ꓣꓳ ꓢꓲ ꓠꓹ ꓔꓳ ꓫꓵ꓿ ꓖꓳ ꓕꓯ ꓢꓲ ꓠꓬꓲ ꓣꓳ ꓠꓬ ꓮ ꓡꓲ ꓥ ꓪꓯ-ꓡꓲ ꓮꓳ-ꓔꓯ-ꓔꓲ ꓪꓯ-ꓡꓲ ꓐꓯ ꓟ ꓐꓲ ꓜꓲꓼ ꓟ ꓑ ꓫꓬꓼ ꓕꓲ ꓣꓳ ꓒꓬꓱꓼ ꓡ ꓡꓳ꓿ ꓖꓳ ꓠꓬꓲ ꓥꓪ LAA ꓔꓯ ꓧꓳꓽ ꓔꓶꓹ ꓕꓯ ꓘꓳ-ꓢꓲ-ꓔꓴ-ꓚꓴ-ꓫꓲ ꓐꓳ ꓕꓯ ꓮꓽ ꓘꓶꓸ ꓪꓴꓽ ꓟ ꓐꓯ ꓘꓶ ꓕꓲ ꓘꓶ ꓠꓬ to become fruitful citizen of this country. ꓗꓴꓷꓼ ꓕꓲ ꓟ ꓐꓱ ꓶ ꓬꓲ ꓢꓲꓽ ꓮꓽ ꓟꓬꓹ ꓓꓱꓼ ꓟ ꓑ ꓫꓬꓼ ꓒꓬꓱꓼ ꓡ ꓠꓹ ꓟ ꓔꓶ ꓙꓱꓼ ꓣꓳ ꓗꓷ ꓔ ꓡꓳ꓿ LAA ꓔꓶ ꓙꓱꓼ ꓠꓴ ꓐꓱ ꓶ ꓡꓰ ꓟ ꓥ ꓡꓳ꓿ ꓗꓴꓷꓼ ꓕꓲ ꓟ ꓐꓱ ꓶ ꓟꓲ ꓥ ꓡꓳ꓿ ꓠꓴ ꓠꓬ ꓡꓲ ꓢꓴ ꓐꓱ ꓶ ꓟꓲ ꓥ ꓠ ꓗꓹ ꓡ꓾ ꓪꓴ-ꓢ ꓐꓱ ꓶ ꓟꓲ ꓥ ꓠ ꓗꓹ ꓡ꓾ ꓗꓴꓷꓼ ꓕꓲ ꓟ ꓐꓱ ꓶ ꓟꓲ ꓥ ꓠ ꓗꓹ ꓡ꓾ ꓠꓴ ꓦꓲ ꓘꓴꓽ ꓐꓱ ꓶ ꓟꓲ ꓥ ꓠ ꓗꓹ ꓡ꓾ ꓠꓴ ꓮ ꓐꓽ ꓮ ꓟ ꓐꓱ ꓶ ꓟꓲ ꓥ ꓠ ꓗꓹ ꓡꓳ꓿ ꓟ ꓥ ꓡ ꓠꓴ ꓐꓯ ꓕꓲ ꓟ ꓠꓬ ꓣꓳ ꓔꓶ ꓙꓳ ꓥꓳ ꓡꓯ꓿ ꓪꓴꓸ ꓠꓬꓲ ꓚ ꓟꓲ ꓕꓲ ꓚꓱꓹ ꓡꓰ ꓡꓯ ꓣꓳ ꓒꓬꓹ ꓗꓷ ꓟ ꓔ ꓝꓮꓲ ꓕꓲ ꓟ ꓠꓬꓲ ꓡꓯ꓿ ꓠꓬꓲ ꓓꓳ ꓟꓲ ꓟ ꓧ ꓠꓬꓲ ꓢꓲ ꓟꓲ ꓟ ꓡꓳ꓿ ꓝꓮꓲ ꓕꓲ ꓪꓽ ꓠꓬꓲ ꓮꓳ ꓘꓰ ꓠꓬꓲ ꓟ ꓕꓽ ꓠꓬꓲ ꓕꓲ ꓠꓬꓲ ꓟ ꓠꓬꓲ ꓣꓱꓽ ꓡꓲ ꓢꓴ ꓬꓲ ꓓꓳ ꓡꓳ꓿ Thank you. ꓖꓳ ꓜꓲ ꓚꓬ ꓢꓲ ꓙꓳ ꓟꓲ ꓐꓬ ꓡꓳ ꓐꓯ ꓬꓲ ꓟꓽ ꓠ ꓝꓲ ꓬꓲ ꓟꓽ ꓗꓴ ꓥ ꓟꓲ ꓮ ꓔꓳ ꓥꓳ꓿ ꓟꓽ ꓫꓵ ꓓ ꓕꓯ ꓟꓽ ꓔꓲ ꓓ ꓘꓯ ꓓꓰ ꓖꓳ ꓡꓱ ꓠꓬ ꓮ ꓟꓶ ꓡꓲ ꓢꓴ ꓙ ꓖꓴ ꓐꓯ ꓥ꓿ ꓣꓳ ꓡꓲ ꓢꓴ ꓔꓯ ꓟꓳꓸ ꓙꓰ ꓡꓯ꓿ ꓡꓲ ꓢꓴ ꓒꓵꓽ ꓒ ꓠꓬ ꓮꓽ ꓟ ꓥ ꓐꓯ ꓠꓬ ꓳ ꓑ ꓒ꓿ ꓥꓪ ꓠꓬ ꓕꓱ ꓟ ꓥꓪ ꓡꓰ ꓐꓯ ꓫꓵꓽ ꓟ ꓥ꓾ ꓥꓪ ꓧꓪ ꓟꓲ ꓓꓳ ꓫꓵꓽ ꓖꓼ ꓟ ꓓꓰ ꓪ ꓢꓴ ꓐꓯ ꓟ ꓐꓯ ꓘꓶ ꓖꓳ ꓥꓪ ꓮ ꓒꓲ ꓐꓯ ꓟ ꓗ ꓖꓳ ꓫꓵꓽ ꓪ ꓔꓬ ꓮꓴ-ꓢꓴ-ꓔꓷ-ꓡꓲ-ꓬ ꓪ ꓔꓬ ꓬꓲ ꓡꓰ ꓐꓯ ꓡ ꓣꓳ ꓒꓵꓽ ꓒ ꓖꓼ ꓟ ꓓꓰ ꓢꓴ ꓠꓬ ꓣꓳ ꓒꓵꓽ ꓒ ꓬꓲ ꓟꓬꓱ ꓔꓯ ꓠꓬ ꓳ ꓑ ꓒ ꓐꓯ ꓣꓳ ꓒꓴ ꓟ ꓡꓯ ꓟꓲ ꓮ ꓟꓲ ꓐꓯ ꓣꓳ ꓥꓪ ꓒ ꓬꓰ ꓗꓷ ꓠꓴ ꓑ ꓙꓽ ꓠꓬꓲ ꓟ ꓢꓲ ꓟ ꓔ ꓑ ꓙꓽ ꓠꓬꓲ ꓟ ꓢꓲ ꓕꓲ ꓟ ꓠꓬ ꓚ ꓟꓲ ꓠꓲꓹ ꓟ ꓓꓯꓹ ꓢꓴ ꓡꓰ ꓑ ꓙꓽ ꓠꓬꓲ꓿ ꓖꓳ ꓠꓬ ꓕꓲ ꓣꓳ ꓒꓵꓽ ꓒ ꓙ ꓖꓴ ꓡꓯ ꓠꓬꓲ ꓠꓬꓲ ꓐꓯ ꓥꓪ ꓖꓳ ꓠꓬ ꓡꓰ ꓫꓵꓽ ꓥ ꓐꓯ ꓠꓬ ꓕꓲ ꓟ ꓔꓯ ꓧꓪ ꓟꓲ ꓶ ꓕꓯ ꓠꓬ ꓕꓲ ꓧꓳꓽ ꓟ ꓠꓬ ꓞꓳ ꓓꓽ ꓟ ꓥ ꓙꓳ꓿ ꓕꓲ ꓗꓹ ꓟ ꓔꓲ ꓢꓴ ꓐꓯ ꓠꓬ ꓞꓳ ꓣꓳ ꓒꓵꓽ ꓒ ꓳ ꓑ ꓒ ꓕꓲ ꓟ ꓠꓬ ꓮ ꓪꓴ ꓛꓲ ꓙꓳ ꓐꓯ ꓠꓬ ꓮ ꓪꓯꓼ ꓧꓪ ꓡꓲ ꓞꓲ ꓥꓪ ꓕꓱ ꓟ ꓔꓯ ꓚꓬꓹ ꓓ ꓐꓯ ꓠꓬ ꓕꓲ ꓠꓬꓲ ꓠꓹ ꓪ ꓙꓽ ꓶ ꓘꓴ ꓐꓯ ꓫꓵ꓿ ꓡꓲ ꓞꓲ ꓥꓪ ꓕꓱ ꓟ ꓕꓲ ꓠꓬꓲ ꓠꓹ ꓙꓽ ꓶ ꓘꓴ ꓠꓬ ꓬꓲ ꓖꓳ ꓓꓱ ꓮ ꓪꓴ ꓛꓲ ꓙꓳ ꓠꓽ ꓐꓯ ꓦ ꓟ ꓪꓴ ꓛꓲ ꓟꓽ ꓙꓳ ꓠꓽ ꓐꓯ ꓞꓳ ꓓꓽ ꓟ ꓪꓰ ꓠꓬ ꓠꓱ ꓘꓳ ꓟ ꓡꓰ ꓐꓯ ꓟ ꓙꓵ ꓟꓽ ꓓ꓿ ꓙꓱ ꓕꓯ ꓟꓵꓽ ꓪ ꓙꓳ ꓙꓳ ꓢ ꓟꓶ ꓘꓹ ꓗꓪ ꓟ ꓧꓪ ꓕꓲ ꓒ ꓓꓽ ꓟ ꓟꓬꓱ ꓓꓴ ꓪꓴꓽ ꓥꓳ꓿ ꓕꓲ ꓛꓳꓽ ꓟ ꓐꓯ ꓟ ꓠꓬ ꓣꓳ ꓒꓵꓽ ꓒ ꓬꓲ ꓟꓬꓱ ꓠꓬ ꓪꓴꓸ ꓑ ꓒ ꓐꓯ ꓙꓳ꓾ ꓪꓴꓸ ꓑ ꓒ꓾ ꓪꓴꓸ ꓑ ꓒ ꓕꓲ ꓫꓵꓽ ꓥꓳ ꓟꓶ ꓥ꓿ ꓮ ꓔꓯ ꓔꓯ ꓚꓳ ꓠꓬ ꓪꓴꓸ ꓑ ꓒ ꓐꓯ ꓬꓲ ꓡꓯꓼ ꓢꓲꓽ ꓟ ꓠꓬ ꓮ ꓪꓴꓸ ꓒ ꓪꓴꓸ ꓛꓲ ꓙꓳ ꓙꓳ꓿ ꓖꓳ ꓡꓱ ꓡꓯꓼ ꓟ ꓕꓲ ꓟ ꓪꓴꓸ ꓛꓲ ꓙꓳ ꓥꓪ꓾ ꓥꓪ ꓒꓲꓽ ꓫꓵ ꓠꓬꓲ ꓟ ꓪꓴꓸ ꓛꓲ ꓙꓳ ꓥꓪ ꓡꓯ ꓖꓶ꓿ ꓬꓲ ꓡꓯꓼ ꓟ ꓕꓲ ꓟ ꓥꓪ ꓒꓲꓽ ꓫꓵ ꓠꓬꓲ ꓟ ꓐꓯ ꓔꓲ ꓬꓲ ꓡꓯꓼ ꓐꓯ ꓕꓲ ꓐꓽ ꓟ ꓠꓬ ꓟꓬ ꓙꓳ ꓥꓪ꓿ ꓬꓲ ꓖꓳ ꓓꓱ ꓥ ꓕꓳ ꓡꓰ ꓔꓬ ꓟ ꓓꓰꓽ ꓡꓯ ꓠꓴ꓿ ꓣꓳ ꓒꓵꓽ ꓒ ꓟ ꓠꓬ ꓙꓽ ꓬꓰ ꓞꓳ ꓓꓽ ꓟ ꓥ ꓐꓯ ꓟ ꓬꓲ ꓚ ꓟꓲ ꓕꓲ ꓟ ꓣꓳ ꓡꓲ ꓢꓲ ꓠꓯꓸꓼ ꓗꓪ ꓓꓯꓹ ꓞꓹ ꓡꓳ꓿ ꓕꓲ ꓖꓳ ꓡꓱ ꓠꓬ ꓡꓳ ꓙꓳ ꓐꓯ ꓠꓬ ꓥꓪ ꓟꓽ ꓠꓽ ꓠ ꓐꓯ ꓥꓳ꓿ ꓬꓲ ꓚꓰ ꓬꓲ ꓕꓳ ꓕꓳ ꓕꓲ ꓞꓲ ꓪ ꓢ ꓢꓲ ꓠꓬ ꓪꓴ-ꓢ ꓤ ꓐꓴ ꓠꓬ ꓟꓲ ꓠꓯ ꓮ ꓟꓲ ꓐꓴ ꓐꓲ ꓓꓰ ꓟ ꓗꓪ ꓐꓰ ꓦꓲ ꓕꓴ ꓗꓪ ꓔꓲ ꓶ ꓕꓽ ꓠꓬ ꓞꓳ ꓓꓽ ꓟ ꓦꓵꓻ ꓡ ꓪꓴ-ꓢ ꓤ ꓐꓯ ꓠꓬ ꓪꓴ-ꓢ ꓣꓳ-ꓬ ꓐꓷ-ꓡꓯ ꓟꓽ ꓥ ꓕꓯ ꓟ ꓠꓬ ꓖꓳ-ꓓ-ꓡꓲ ꓐꓷ-ꓡꓯ ꓪꓴ-ꓢ ꓫꓵꓽ ꓓꓯ ꓟ ꓟꓲ ꓠꓯ ꓟꓲ ꓐꓴ ꓐꓯ ꓕꓯ ꓠꓬ ꓞꓳ ꓓꓽ ꓟ ꓦꓵꓻ ꓡ ꓡꓳ꓿ ꓖꓳ ꓠꓬ ꓕꓱ ꓪꓽ ꓟ ꓠꓬ ꓙꓬ-ꓬ ꓖꓳ ꓠꓬ ꓠꓱꓸ ꓐꓯ ꓮ ꓡꓲ ꓗꓪ ꓡꓰ ꓧꓪ ꓟꓶ ꓕꓲ ꓘꓶꓻ ꓪꓴꓽ ꓟ ꓠꓬ ꓖꓳ ꓪ ꓡꓰ ꓙꓳ ꓫꓵꓽ꓿ ꓖꓳ ꓠꓬ ꓣꓳ ꓒꓵꓽ ꓒ ꓠꓬ ꓖꓳ ꓪ ꓟ ꓕꓲ ꓣꓳ ꓥ꓿ ꓖꓳ ꓪꓴꓸ ꓬꓯꓼ ꓡ ꓢꓴ ꓥ ꓐꓯ ꓟ ꓬꓲ ꓢꓲꓽ ꓕꓽ ꓓꓳ ꓟ ꓖꓳ ꓟ ꓕꓽ ꓫꓵ ꓔꓳꓹ ꓙ ꓬꓲ ꓓꓻ ꓙꓳ ꓕꓲ ꓫꓵꓽ ꓙꓳ ꓟ ꓠꓬ ꓫꓵꓽ ꓟ ꓠꓬ ꓟ ꓘꓰ ꓪ ꓟ ꓒ ꓙꓽ ꓘꓶꓽ ꓬꓳ-ꓢꓷ ꓐꓯ ꓟ ꓚꓳ ꓟ ꓒ ꓥ꓿ ꓥꓪ ꓬꓲ ꓪꓴꓸ ꓬꓲ ꓔꓯ ꓟꓳꓻ ꓔꓯ ꓫꓵ ꓐꓯ ꓟꓸ ꓒ ꓣꓳ ꓡꓲ ꓢꓴ ꓚ ꓟꓲꓽ ꓗꓪ ꓠꓬ ꓟꓬꓱꓽ ꓟꓶ ꓟꓲ ꓟꓬ ꓕꓯ ꓠꓴ ꓪꓽ ꓦꓲ ꓡꓲ ꓗꓪ ꓐꓰ ꓡꓲ ꓡ ꓟ ꓟꓽ ꓥ ꓙꓳ꓿ ꓡꓲ ꓢꓴ ꓠꓬ ꓟꓽ ꓡꓳꓹ ꓪ ꓙꓵꓽ ꓐꓰ ꓡꓳꓹ ꓡꓳ ꓐꓯ ꓫꓵ꓿ ꓟꓽ ꓡꓳꓹ ꓪ ꓙꓵꓽ ꓡꓰ ꓙꓳ꓿ ꓟꓳꓸ ꓮ-ꓪꓰ-ꓣꓷ ꓐꓯ ꓟ ꓕꓲ ꓦꓲ ꓟ ꓪꓴꓽ ꓓꓽ ꓪꓽ ꓙꓵꓽ ꓕꓯ ꓢꓴ ꓪ꓿ ꓖꓳ ꓟ ꓠꓬ ꓬꓰ ꓡ ꓡ ꓪꓽ ꓙꓵꓽ ꓕꓯ ꓢꓲ ꓑꓰ ꓠꓬꓲ ꓟꓶ ꓟꓽ ꓢꓲ ꓟꓳꓸ ꓟꓽ ꓡꓳꓹ ꓟ ꓪꓽ ꓙꓵꓽ ꓗꓪ ꓐꓰ ꓡꓲ ꓡ ꓐꓯ ꓠꓬ ꓕꓱ ꓞꓳ ꓓꓽ ꓟ ꓕꓱ ꓗꓪ ꓟ ꓠꓬ ꓟꓬꓱꓽ ꓟꓶ ꓟꓲ ꓟꓶ ꓟ ꓕꓯ ꓢꓴ ꓠꓬ ꓟꓳꓸ ꓦꓲ-ꓟ-ꓡꓲ-ꓬ ꓬꓲ ꓠꓯꓸ ꓬꓲ ꓚꓰ ꓪꓽ ꓛꓲ ꓡ ꓬꓲ ꓖꓴ ꓪ ꓐꓰ ꓡꓲ ꓐꓯ ꓟ ꓠꓬ ꓕꓱ ꓪ ꓟꓳꓻ ꓓꓳ ꓫꓵ꓿ ꓖꓳ ꓠꓬ ꓣꓳ ꓡꓲ ꓢꓴ ꓐꓴ ꓠꓬ ꓮ ꓡꓲ ꓝꓸ ꓗꓷ ꓟꓲ ꓖꓳ ꓞꓳ ꓓꓽ ꓟ ꓞꓳ ꓫꓵꓽ ꓥ꓿ ꓥꓪ ꓕꓱ ꓡꓱ ꓐꓯ ꓔꓬ ꓠꓬ ꓟꓴ ꓠꓬ ꓠꓬ ꓕꓱ ꓟ ꓠꓬ ꓓꓻ ꓓꓻ ꓬꓲ ꓒꓱ ꓡ ꓟ ꓓꓻ ꓓꓻ ꓢꓲ ꓫꓬ ꓕꓳ ꓪ ꓐꓳ ꓓ ꓥꓳ ꓥ꓿ ꓕꓱ ꓟ ꓓꓻ ꓙꓵꓽ ꓥ꓿ ꓖꓳ ꓠꓬ ꓣꓳ ꓢꓲ ꓠꓽ ꓗꓹ ꓟ ꓠꓬ ꓫꓵꓽ ꓥ ꓐꓯ ꓠꓬ ꓣꓳ ꓒꓵꓽ ꓒ ꓑ ꓒ ꓪ ꓠꓬ ꓙꓽ ꓠꓬ ꓞꓳ ꓓꓽ ꓟ ꓝꓲ ꓠꓬ ꓟꓯꓼ ꓓꓶꓽ ꓓꓻ ꓢꓲ ꓪꓽ-ꓣꓲ-ꓬ ꓝꓲ ꓠꓬ ꓠꓲꓹ ꓔꓱꓹ ꓠꓲꓹ ꓓꓰ ꓣꓳ ꓒꓵꓽ ꓒ ꓐꓴ ꓣꓳ ꓡꓲ ꓢꓴ ꓐꓯ ꓟ ꓗꓶꓸ ꓟꓽ ꓗꓴꓸ ꓘꓴꓽ ꓟꓽ ꓗꓴꓸ ꓡꓯ꓿ ꓣꓳ ꓡꓲ ꓢꓴ ꓪꓽ ꓚꓲ ꓪꓽ ꓐꓽ ꓔꓬ ꓡꓲ ꓢꓴ ꓘꓹ ꓪ ꓘꓴꓽ ꓢꓴ ꓗꓶꓸ ꓢꓴ ꓖꓴ ꓘꓶꓽ ꓟꓽ ꓙꓳ ꓡꓯ꓿ ꓥꓪ ꓟꓴ ꓗꓪ ꓖꓴ ꓡꓯ ꓥꓪ ꓦ ꓟꓳ ꓡꓳ ꓟꓲ ꓐꓰ ꓔ ꓔ ꓠꓬ ꓦ ꓘꓴꓽ ꓗꓴꓸ ꓢꓴ ꓗꓶꓸ ꓢꓴ ꓢ ꓫꓬ ꓟꓬ ꓙꓳ ꓡꓯ ꓟꓽ ꓢꓷ꓿ ꓖꓽ ꓟꓽ ꓓꓰ ꓪ ꓠꓽ ꓟꓽ ꓙꓳ ꓟꓽ ꓢꓷ ꓥ꓿ ꓘꓴꓽ ꓗꓴꓸ ꓢꓴ ꓗꓶꓸ ꓢꓴ ꓮ ꓟꓶ ꓠꓬ ꓠꓲꓸ ꓐꓯ ꓞꓳ ꓫꓵꓽ ꓐꓰ ꓔ ꓔꓯ ꓠꓬ ꓘꓴꓽ ꓘꓴꓽ ꓗꓴꓸ ꓡ ꓢꓴ ꓟꓲ ꓚꓲ ꓠꓽ ꓪ ꓥꓪ ꓐꓯ ꓡꓲ ꓢꓴ ꓐꓯ ꓟ ꓠꓲꓹ ꓔꓱꓹ ꓠꓲꓹ ꓓꓰ ꓢꓴ ꓐꓯ ꓟ ꓟꓲ ꓠꓲꓸ ꓐꓯ ꓞꓳ ꓫꓵꓽ ꓠꓬ ꓖꓳ ꓫꓵꓽ ꓠꓯ ꓬꓲ ꓘꓶꓽ ꓪ ꓪꓴꓽ ꓐꓱ ꓟꓽ ꓬꓲ ꓔꓯ ꓠꓬꓲ ꓠꓯ ꓠꓯ ꓪꓴꓽ ꓒꓬꓽ ꓪꓴꓽ ꓟꓲ ꓪꓴꓽ ꓤ ꓢꓴ ꓠꓲꓸ ꓐꓯ ꓞꓳ ꓫꓵꓽ ꓟꓬ ꓙꓳ ꓥ ꓬꓲ ꓮꓽ ꓟꓬꓱ ꓟꓽ ꓐꓯ ꓔꓬ ꓣꓳ ꓡꓲ ꓢꓴ ꓠꓬꓲ ꓖꓳ ꓫꓵꓽ ꓟꓽ ꓙꓳ ꓡꓯ꓿ ꓗꓶꓸ ꓢꓴ ꓘꓴꓽ ꓢꓴ ꓟꓽ ꓙꓳ ꓖꓳ ꓟꓸ ꓟ ꓐꓬꓽ ꓟꓽ ꓢꓲ ꓖꓴ ꓜꓲꓽ ꓣꓱꓽ ꓘꓹ ꓪ ꓗ ꓘꓶꓽ ꓡꓰ ꓟꓽ ꓢꓳ ꓮꓽ ꓟꓬꓲ ꓟꓽ ꓘꓴ ꓕꓲ ꓘꓹ ꓟ ꓖꓳ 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 ꓪꓴꓽ ꓒꓬꓽ ꓟꓲ ꓪ ꓓꓲ ꓟꓲ ꓪ ꓦ ꓐ ꓬꓲ ꓟꓽ ꓬꓲ ꓔ ꓬꓲ ꓕꓳ ꓗ ꓘꓶꓽ ꓡꓰ ꓟꓽ ꓢꓳ ꓮꓽ ꓟꓬꓲ ꓟꓽ ꓘꓴ ꓘꓴ ꓢꓲ ꓟꓽ ꓙꓳ ꓥ ꓟꓽ ꓥ ꓟꓸ ꓒ ꓣꓱꓽ ꓢꓲ ꓠꓴ ꓐꓯ ꓖꓳ ꓡꓱ ꓟꓽ ꓗ ꓣꓱꓽ ꓡꓰ ꓢꓲ ꓠꓬ ꓘꓴ ꓟꓽ ꓗꓴꓸ ꓗꓶꓸ ꓟꓽ ꓗꓴꓸ ꓕꓲ ꓘꓶꓻ ꓠꓲꓹ ꓔꓱꓹ ꓠꓲꓹ ꓠꓬꓲ ꓟ ꓞꓳ ꓫꓵꓽ ꓥ ꓡꓳ꓿ ꓠ ꓠꓹ ꓡꓯꓽ ꓘꓳ ꓗꓪ ꓡꓳ꓿ ꓬꓴ-ꓠꓲ-ꓔꓲ ꓧꓳ ꓡꓯꓽ ꓘꓳ ꓗꓪ ꓡꓳ꓿ ꓕꓲ ꓣꓳ ꓟ ꓫꓵꓽ ꓬꓲ ꓖ ꓙꓵꓹ ꓗꓪ ꓬꓰ ꓡꓳ꓿ ꓥꓪ ꓠꓴ ꓡꓯ ꓐꓯꓳ ꓞꓳ ꓔꓲ ꓗꓳ ꓛꓳ ꓒ ꓡꓯ ꓙꓳ ꓪ꓿ ꓬꓲ ꓗꓷ ꓕꓲ ꓒꓴ ꓪꓴꓸ ꓕꓲ ꓠꓲ ꓪ ꓥꓪ ꓟꓸ ꓟꓲ ꓚ ꓟ ꓗꓪ ꓠꓴ ꓑ ꓙꓽ ꓧꓪ ꓛꓬ ꓟ ꓥ꓿ ꓟꓴ ꓗꓴ ꓪ ꓢꓴ ꓡꓲ ꓢꓴ ꓠꓬ ꓕꓲ ꓣꓳ ꓟ ꓠꓬ ꓓꓻ ꓞꓹ ꓪꓴꓽ ꓓꓳ ꓐꓯ ꓮꓽ ꓙꓵ ꓓꓻ ꓞꓹ ꓪꓴꓽ ꓒꓱ ꓪ꓿ ꓕꓲ ꓣꓳ ꓟ ꓙꓲ ꓗꓹ ꓐꓯ ꓮꓽ ꓙꓵ ꓙꓲ ꓗꓹ ꓪꓴꓽ ꓓꓳ꓿ ꓮ ꓟꓶ ꓞꓳ ꓙꓲ ꓞꓳ ꓒ ꓠꓴ ꓢ ꓕꓲ ꓟ ꓒꓴ ꓟ ꓗꓪ ꓣꓳ ꓡꓲ ꓢꓴ ꓠꓬ ꓮꓽ ꓙꓵ ꓕꓲ ꓟ ꓬꓰ ꓡ ꓐꓯ ꓮ ꓟꓶ ꓮ ꓟꓬ ꓢꓯꓼ ꓙꓳ ꓮ ꓟꓶ 12 ꓢꓯꓼ ꓟꓽ ꓙꓳ꓿ ꓕꓲ ꓡꓲ ꓢꓴ ꓐꓯ ꓐꓴ ꓗꓳꓹ ꓡꓯꓽ ꓘꓳ ꓡꓳ꓿ ꓕꓲ ꓡꓰ ꓗꓳꓹ ꓡꓯꓽ ꓘꓳ ꓗꓳ ꓡꓳ꓿ ꓥ ꓟꓽ ꓥ ꓬꓲꓼ ꓙ ꓡꓯꓽ ꓘꓳ ꓔꓳꓹ ꓡꓯꓽ ꓘꓳ ꓔꓳꓹ ꓙ ꓡꓯꓽ ꓘꓳ ꓟ ꓕꓲ ꓟ ꓣꓳ ꓡꓲ ꓢꓴ ꓬꓲ ꓫꓱꓹ ꓫꓵ ꓠꓲꓹ ꓖꓳ ꓡꓯꓽ ꓘꓳ ꓛꓲ ꓒꓯꓹ ꓖꓳ ꓡꓯꓽ ꓘꓳ ꓢꓴ ꓮꓽ ꓟ ꓙꓳ ꓕꓲ ꓪꓽ ꓮꓽ ꓟ ꓡꓰ ꓟꓽ ꓙꓳ꓿ ꓬꓲꓼ ꓙ ꓡꓯꓽ ꓘꓳ ꓗꓳ ꓟ ꓡꓲ ꓢꓴ ꓛꓳ ꓫꓵꓽ ꓕꓲ ꓕꓲ ꓫꓵꓽ ꓠꓲꓹ ꓟ ꓙꓳ ꓡꓳ꓿ ꓫꓵꓽ ꓘꓹ ꓠꓲꓹ ꓘꓹ ꓟ ꓡꓲ ꓢꓴ ꓫꓵꓽ ꓔꓯ ꓡꓰ ꓠꓲꓹ ꓠꓵ ꓗꓪ ꓟ ꓡꓲ ꓢꓴ ꓫꓵꓽ ꓔꓯ ꓫꓱ ꓤ ꓗꓪ ꓟ ꓣꓱꓽ ꓠꓯꓸꓼ ꓗꓪ ꓙꓳ ꓟ ꓙꓳ ꓟꓽ ꓙꓳ ꓟ ꓓꓽ ꓬꓲꓻ ꓙꓬ ꓔꓯ ꓙꓳ ꓡ ꓔꓬ ꓥꓳ ꓡꓳ꓿ ꓬꓲꓻ ꓣꓳ ꓡ ꓐꓰ ꓡ ꓒꓲ ꓓꓳ ꓡꓯ ꓔꓯ ꓟꓽ ꓢꓲ ꓓꓳ ꓡꓲ ꓢꓴ ꓮꓽ ꓘꓶꓸ ꓟꓽ ꓮꓽ ꓘꓶꓸ ꓟꓽ ꓑꓲꓸ ꓟꓽ ꓑꓲꓸ ꓗꓷ ꓡꓰ ꓥ ꓬꓲꓻ ꓙꓬ ꓔꓯ ꓛꓬ ꓡ ꓔꓬ ꓥꓳ꓿ ꓪꓴꓸ ꓠꓬ ꓣꓳ ꓠꓬ long history with God but almost forgotten. ꓪꓴ-ꓢ ꓠꓬ ꓣꓳ ꓡꓲ ꓢꓴ ꓫꓵꓽ ꓐꓴ ꓔꓯ ꓖꓳ ꓮ ꓡꓲ ꓐꓰ ꓮ ꓡꓲ ꓐꓰ ꓧꓳꓽ ꓗꓳ ꓡ ꓟ ꓥꓪ ꓚ ꓟꓲꓽ ꓪ ꓟꓬ ꓐꓳ ꓓ ꓖꓳ ꓡꓱ ꓥ ꓟꓲ ꓣꓳ ꓠꓬ ꓟꓽ ꓢꓲ ꓮꓽ ꓬꓲ ꓟꓽ ꓣꓳ ꓬꓲ ꓠꓬꓲ almost forgotten ꓡ ꓟꓲ ꓡꓰ ꓖꓶ ꓡꓰ ꓖꓳ ꓠꓬ ꓣꓳ ꓠꓬ ꓮꓸ ꓫꓵ ꓙꓳ꓾ ꓣꓳ ꓡꓲ ꓢꓴ ꓠꓬ ꓪꓰ ꓫꓵ ꓙꓳ꓾ ꓥꓳ ꓡꓳꓸ ꓓꓴ ꓙꓳ꓾ ꓮꓸ ꓫꓵ ꓟꓽ ꓙꓳ꓿ ꓚ ꓟꓲꓽ ꓡꓰ ꓟꓽ ꓢꓷꓸ ꓟ ꓒꓵꓽ ꓒ ꓟ ꓥ ꓡꓰ ꓟꓽ ꓢꓷꓸ ꓟ ꓮꓽ ꓐꓽ ꓟ ꓡꓰ ꓟꓽ ꓙꓳ꓿ ꓓꓰꓽ ꓙ ꓕꓲ ꓡꓰ ꓥꓳ ꓡꓯ ꓣꓳ ꓟ ꓟꓽ ꓗꓷ ꓡꓰ ꓠꓴ ꓣꓳ ꓡꓲ ꓢꓴ ꓐꓯ ꓟ ꓒꓵꓽ ꓒ ꓙꓳ ꓡꓯ꓾ ꓮ ꓡꓲ ꓐꓰ ꓗꓳꓸ ꓡ ꓟ ꓚ ꓟꓲꓽ ꓙꓳ ꓡꓯ꓾ ꓖꓳ ꓟ ꓔꓯ ꓐꓯ ꓡꓰ ꓟꓽ ꓐꓯ ꓔꓬ ꓟ ꓠꓬꓲꓸ ꓟꓲ ꓣꓳ ꓠꓬ ꓒꓵꓽ ꓚ ꓟꓲꓽ ꓔꓯ ꓟꓽ ꓒꓵꓽ ꓟ ꓞꓳ ꓫꓵꓽ꓿ ꓖꓳ ꓡꓱ ꓠꓬꓲ ꓣꓳ ꓡꓲ ꓢꓴ ꓠꓬ ꓟꓶꓽ ꓬꓰ ꓔꓬ ꓡꓳ꓿ ꓟꓽ ꓙꓲ ꓠꓴ ꓡꓳꓸ ꓠꓬꓲ ꓝꓲꓸ ꓠꓬꓲ ꓝꓲ ꓘꓳꓼ ꓛꓲ ꓠꓬ ꓠꓴ ꓤ ꓠꓱ ꓧꓳ ꓟ ꓡꓲ ꓢꓴ ꓥꓳ ꓡꓳꓸ ꓟ ꓢꓯꓸ ꓕꓱ ꓡꓳ꓿ ꓕꓱ ꓚ ꓟꓲꓽ ꓡꓯꓸ ꓟꓽ ꓢꓷꓸ ꓮꓸ ꓫꓵ ꓥꓳ ꓡꓳꓸ ꓓꓴ ꓟꓽ ꓙꓳ ꓟ ꓠꓬ ꓒꓲꓼ ꓬꓰ ꓖꓴ ꓥꓳ꓿ ꓟꓽ ꓗꓷ ꓡꓰ ꓠꓹ ꓐꓯ ꓟꓽ ꓟꓶꓽ ꓬꓰ ꓠꓹ ꓟ ꓐꓱ ꓣꓳ ꓒꓵꓽ ꓒ ꓚꓰ ꓮꓽ ꓟ ꓥ ꓟ ꓮ ꓡꓲ ꓗꓪ ꓐꓰ ꓡꓻ ꓟ ꓕꓱ ꓟ ꓔꓯ ꓣꓳ ꓢꓷꓸ ꓠꓽ ꓔꓳ ꓫꓵ꓿ ꓕꓱ ꓟ ꓠꓬ ꓣꓳ ꓞꓳ ꓫꓵꓽ ꓔꓯ ꓧꓳꓽ ꓪꓴꓽ ꓡ ꓓꓴ꓾ ꓣꓳ ꓞꓳ ꓫꓵꓽ ꓪꓴꓽ ꓡ ꓟꓳ ꓡ ꓓꓴ ꓬꓲ ꓚꓱꓹ ꓟ ꓕꓱ ꓟ ꓥꓳ ꓫꓵ꓿ ꓣꓳ ꓞꓳ ꓫꓵꓽ ꓕꓲ ꓧꓪꓹ ꓐꓰ ꓒꓬꓹ ꓒꓲꓼ ꓖꓶ ꓐꓯ꓾ ꓒꓬꓹ ꓒꓲꓼ ꓖꓶ ꓐꓯ ꓠꓬ there is no vision. ꓥꓳ ꓡꓳꓸ ꓓꓴ ꓟꓬ ꓟꓽ ꓣꓳ ꓖꓴ ꓡꓳ ꓕꓲ ꓡꓬ ꓥꓳ꓿ ꓪꓴꓸ ꓠꓬ ꓝꓲ ꓕꓲ ꓫꓵꓽ ꓟ ꓮ ꓟꓶ ꓠꓬ ꓞꓳ ꓫꓵꓽ ꓔꓯ ꓟꓳꓸ ꓟꓽ ꓐꓯꓳ꓿ ꓮ ꓟꓶ ꓠꓬ ꓫꓵꓽ ꓔꓯ ꓐꓯ ꓥꓳ ꓐꓯ ꓠꓬ individual. ꓠꓴ ꓕꓲ ꓣꓳ ꓡꓰ ꓕꓲ ꓣꓳ ꓠꓬ ꓪꓴ-ꓢ ꓡꓰ ꓠꓴ ꓔꓯ ꓥꓯ ꓐꓰ ꓦꓵꓻ ꓡ ꓝꓲ ꓕꓲ ꓠꓬꓲ ꓗꓪ ꓐꓰ ꓪꓴ-ꓢ ꓠꓴ ꓔꓯ ꓦꓵꓻ ꓡ ꓝꓲ ꓟꓽ ꓥ ꓡ꓿ ꓠꓴ ꓢꓯꓼ ꓪꓽ ꓗꓪ ꓐꓰ ꓦꓵꓻ ꓡ ꓡ꓿ ꓠꓴ ꓮꓽ ꓐꓽ ꓟ ꓗꓪ ꓐꓰ ꓥ ꓡ꓿ ꓡꓯꓼ ꓒꓯꓹ ꓝꓸ ꓟ 20 ꓘꓳꓼ ꓙꓳ ꓡꓰ ꓤ ꓠꓲ ꓟꓽ ꓙꓳ ꓫꓵꓽ ꓮ ꓫꓵꓸ ꓠꓴ ꓖꓴ ꓟꓽ ꓓ ꓡꓯ꓿ ꓪꓴ-ꓢ ꓗꓪ ꓐꓰ ꓟꓽ ꓥ ꓠꓴ ꓦꓵꓻ ꓡ ꓡ꓿ ꓟꓽ ꓦꓵꓻ ꓡ꓿ ꓦꓵꓻ ꓡ ꓕꓲ ꓠꓬꓲ ꓗꓪ ꓐꓰ ꓪꓴ-ꓢ ꓐꓰ ꓠꓴ ꓠꓬꓲ ꓗꓴ ꓝꓸ ꓟ ꓚ ꓟꓲ ꓙꓳ ꓞꓹ ꓥꓳ꓿ ꓠꓴ ꓫꓵꓻ ꓕꓲ ꓠꓬꓲ ꓪꓽ ꓚꓲ ꓚ ꓟꓲ ꓖꓳ ꓟ ꓠꓴ ꓙꓳˍ ꓥꓳ꓿ ꓕꓲ ꓟ ꓮꓽ ꓙꓵ ꓠꓬ ꓪꓴ-ꓢ ꓐꓰ ꓠꓴ ꓙꓽ ꓡꓯꓽ ꓘꓳˍ ꓟ ꓕꓲ ꓟ ꓠꓬ ꓒꓵꓽ ꓒ ꓗꓪ ꓐꓰ ꓡꓻˍ ꓟ ꓡꓯꓼ ꓪ ꓥ ꓟ ꓡꓰ ꓐꓰ ꓠꓴ ꓤ ꓫꓵꓸ ꓤ ꓠꓴ ꓔꓯ ꓖꓶ ꓠꓹ ꓟ ꓡꓯꓼ ꓪ ꓟꓲ ꓕꓲ ꓟ ꓥꓳ ꓡꓯ꓿ ꓖꓳ ꓠꓬ ꓡꓰ ꓥ ꓙꓲˍ ꓟ ꓔꓳꓹ ꓜꓳꓽ ꓔꓯ ꓕꓽ ꓟꓲ ꓡꓲ ꓖꓶ꓿ ꓟꓽ ꓙꓲ ꓟ ꓔꓳꓹ ꓜꓳꓽ ꓟ ꓔꓯ ꓧꓪꓸ ꓛꓲ ꓔꓯ ꓢꓲ ꓠꓬꓲ ꓟꓽ ꓗꓷ ꓡꓰ ꓠꓹ ꓟ ꓐꓱ ꓶ ꓫꓬꓹ ꓔꓱꓹ ꓠꓹ ꓟ ꓣꓳ ꓔꓯ ꓬꓲ ꓗꓹ ꓘꓶꓽ ꓟꓽ ꓙꓳ꓿ ꓬꓲ ꓙꓳ ꓥꓳ꓿ ꓣꓳ ꓕꓲ ꓣꓳ ꓕꓲ ꓣꓳ ꓖꓳ ꓟ ꓔꓯ ꓠꓬ ꓣꓳ ꓧꓪꓸ ꓟꓽ ꓛꓲ ꓛꓲ ꓬꓲ ꓒꓵꓽ ꓖꓶ ꓟꓽ ꓚ꓿ ꓖꓳ ꓠꓬ ꓪꓴ-ꓢ ꓔꓯ ꓟꓽ ꓒꓵꓽ ꓟꓽ ꓚ ꓟꓽ ꓗꓷ ꓡꓰ ꓡꓳ꓿ ꓠꓴ ꓓꓻ ꓠꓴ ꓟꓽ ꓧꓪꓸ ꓛꓲ ꓔꓬ ꓥ ꓟꓲ ꓪꓴ-ꓢ ꓡꓰ ꓠꓴ ꓔꓯ ꓕꓲ ꓠꓬꓲ ꓗꓸ ꓠꓯꓸ ꓕꓲ ꓠꓬꓲ ꓮ ꓡꓲ ꓐꓰ ꓫꓸ ꓔꓬ ꓡ ꓝꓲˍ ꓟ ꓠꓴ ꓔꓯ ꓮ ꓡꓲ ꓐꓰ ꓪꓴꓽ ꓡ ꓟꓳ ꓡ ꓝꓲˍ ꓟ ꓠꓴ ꓡꓯ ꓮ ꓟꓬ ꓧꓪ ꓟꓲ ꓡꓰ ꓐꓰ ꓚꓬꓴ ꓟ ꓔꓯ ꓠꓴ ꓟꓲ ꓡꓲ ꓖꓶˍ ꓟꓲ ꓪꓴ-ꓢ ꓠꓬ ꓟꓽ ꓟꓲ ꓡꓲ ꓖꓶ꓿ ꓠꓴ ꓟꓲ ꓡꓲ ꓖꓶ ꓡꓰ ꓬꓲ ꓔꓯ ꓫꓸ ꓟꓳ ꓡꓰ ꓐꓯ ꓟꓽ ꓗꓴꓸ꓿ ꓟꓲ ꓡꓲ ꓖꓶ ꓟ ꓟꓬ ꓟꓽ ꓙꓳ ꓣꓳ ꓙꓳ ꓡ ꓥꓳ꓿ ꓟꓽ ꓜꓳꓽ ꓟ ꓗꓷ ꓡꓰ ꓕꓯ ꓧꓪꓸ ꓛꓲ ꓢꓲ ꓠꓬꓲ ꓣꓳ ꓠꓬ ꓪꓽ ꓜꓲ ꓫꓬ ꓔꓱꓹ ꓠꓹ ꓟ ꓬꓲ ꓓꓰ ꓐꓰ ꓙꓳ ꓟ ꓕꓲ ꓪꓽ ꓙꓳ ꓥꓳ ꓠꓬ꓿ Your ancestor, forefather ꓠꓬ father and mother, yourself. ꓖꓳ ꓡꓱ ꓠꓬꓲ ꓠꓴ ancestor ꓔꓯ ꓒꓵꓽ ꓠꓹ ꓟ ꓕꓽ ꓟꓲ ꓡꓰ꓾ ꓠꓴ ꓮꓽ ꓐ ꓟ ꓔꓯ ꓒꓵꓽ ꓠꓹ ꓟ ꓕꓽ ꓡꓰ꓾ ꓠꓴ ꓚꓲ ꓛꓬ ꓔꓯ ꓒꓵꓽ ꓢꓲ ꓠꓬꓲ ꓪꓴ-ꓢ ꓬꓲ ꓡꓯꓼ ꓓꓴ ꓥ ꓟ ꓔꓯ ꓒꓵꓽ ꓢꓲ ꓠꓬꓲ ꓠꓴ ꓤ ꓫꓵꓸ ꓤ ꓠꓴ ꓐꓴ ꓔꓯ ꓡꓯꓼ ꓪ ꓖꓶ ꓠꓹ ꓟ ꓕꓽ ꓟꓲ ꓡꓰ꓿ ꓠꓴ ꓠꓬ ꓶꓻ ꓙꓳ ꓡꓳ꓿ ꓠꓴ ꓤ ꓫꓵꓸ ꓤ ꓠꓴ ꓔꓯ ꓶꓻ ꓠꓹ ꓟ ꓶꓻ ꓙꓳ꓿ ꓮ ꓟ ꓠꓬ ꓣꓳ ꓠꓴ ꓕꓲ ꓣꓳ ꓡꓰ ꓕꓲ ꓣꓳ ꓠꓬ a long history with God from birth to death. ꓦꓵꓻ ꓕꓲ ꓠꓬꓲ ꓗꓪ ꓐꓰ ꓫꓵꓻ ꓗꓪ ꓛꓲ ꓪꓴ-ꓢ ꓐꓰ ꓠꓴ ꓠꓬꓲ ꓗꓴ ꓝꓸ ꓪ ꓟꓽ ꓝꓸ ꓟꓲ ꓕꓲ ꓟ ꓙꓳ ꓞꓹ ꓡꓳ꓿ ꓕꓲ ꓟ ꓔꓯ ꓠꓴ ꓮ ꓡꓲ ꓐꓰ ꓠꓬꓲ ꓒꓬꓱꓼ ꓡ ꓝꓲ ꓠꓲꓹ ꓫꓵ ꓕꓲ ꓟ ꓣꓳ ꓕꓲ ꓣꓳ ꓕꓲ ꓣꓳ ꓶꓻ ꓥꓳ꓿ ꓖꓳ ꓡꓱ ꓐꓯ ꓠꓬ ꓠꓴ ꓤꓲ ꓗꓪ ꓪꓴꓽ ꓡ ꓟꓳ ꓡ ꓥꓳ꓿ ꓶꓼ ꓙꓳ ꓫꓱ ꓙ ꓥꓳ꓿ ꓥ ꓟꓽ ꓥ ꓡ ꓞꓳ ꓫꓵꓽ ꓓꓽ ꓟ ꓒꓬꓱꓼ ꓡ ꓥꓳ꓿ ꓠꓴ ꓗꓪ ꓐꓰ ꓠꓱꓸ ꓐꓯ ꓞꓳ ꓫꓵꓽ ꓓꓯ ꓟꓲ ꓶꓼ ꓙꓳ ꓫꓱ ꓙ ꓝꓲ ꓟ ꓒꓬꓱꓼ ꓡ ꓥꓳ꓿ ꓥꓪ ꓒꓳꓹ ꓮ ꓡꓲ ꓒꓬꓱꓼ ꓡ ꓟꓽ ꓓ ꓐ ꓕꓽ ꓐꓯ ꓪꓴ-ꓢ ꓡꓰ ꓒꓬꓱꓼ ꓡ ꓝꓲ ꓡꓳ꓿ ꓥꓪ ꓟꓽ ꓥ ꓠꓴ ꓟꓽ ꓥ ꓪꓴ-ꓢ ꓡꓰ ꓒꓬꓱꓼ ꓡ ꓝꓲ ꓡꓳ꓿ ꓥꓪ ꓠꓬ ꓮ ꓟꓶ ꓠꓬ ꓡꓳꓹ ꓬꓰ ꓟ ꓕꓲ ꓕꓳ ꓡ ꓥꓳ꓿ ꓣꓳ ꓘꓳ ꓣꓴ ꓞꓳ ꓦꓰ ꓡꓳ ꓟꓲ ꓟꓵ ꓗꓪ ꓡꓰ ꓢꓴ ꓘꓴ ꓞꓳ ꓟꓬ ꓙꓳ ꓖꓳ ꓓꓱ ꓔꓲ ꓥꓳ ꓙꓳ ꓟꓽ ꓔꓲ ꓥꓳ ꓙꓳ ꓪ ꓙꓵ ꓢꓴ ꓠꓬ ꓖꓳ ꓓꓱ ꓔꓲ ꓢꓴ ꓡꓰ ꓥꓳ ꓡꓯ꓿ ꓖꓳ ꓡꓱ ꓟꓲ ꓖꓳ ꓓꓱ ꓔꓲ ꓟꓬ ꓥꓳ ꓙꓳ ꓬꓰ-ꓢꓴ ꓘꓳ ꓢꓴ ꓮꓸ ꓫꓵ ꓟꓬ ꓥ ꓙꓳ ꓘꓴ ꓜꓲ ꓞꓳ ꓟꓬ ꓟꓽ ꓙꓳ꓿ ꓕꓲ ꓕꓳ ꓟ ꓔꓶꓸ ꓟ ꓦꓬꓼ ꓠꓬꓲ ꓬꓲ ꓚ ꓟꓲ ꓙꓳ ꓟꓽ ꓙꓳ꓿ ꓙꓳ ꓬꓲ ꓠꓬꓲ ꓐꓯ ꓔꓬ ꓟꓽ ꓐꓯ ꓔꓬ꓾ ꓐꓯ ꓟꓽ ꓐꓯ ꓔꓬ꓾ ꓓꓵꓽ ꓡꓰ ꓟꓽ ꓓꓵꓽ ꓡꓰ ꓔꓬ꓿ ꓘꓴ ꓜꓲ ꓞꓳ ꓠꓬꓲ ꓐꓶꓽ ꓞꓹ ꓐꓶꓽ ꓡꓲ ꓐꓶꓽ ꓥꓪ ꓐꓶꓽ ꓟꓽ ꓗꓷ ꓡꓯ ꓠꓴ ꓔꓯ ꓐꓯ ꓫꓵꓽ ꓡꓰ ꓟꓽ ꓥ꓿ ꓠꓲꓸ ꓐꓯ ꓟꓬ ꓟꓬ ꓚ ꓟꓲ ꓕꓲ ꓟ ꓔꓯ ꓟꓽ ꓣꓱꓽ ꓔꓯ ꓒꓵꓽ ꓒ ꓪꓴꓸ ꓔꓯ ꓟꓽ ꓒꓵꓽ ꓟꓽ ꓚ ꓪꓴ-ꓢ ꓡꓰ ꓒꓵꓽ ꓒ ꓪꓴꓸ ꓔꓯ ꓮ ꓡꓲ ꓐꓰ ꓢꓯꓼ ꓖꓶ ꓢꓲ ꓘꓴ ꓜꓲ ꓞꓳ ꓔꓶ ꓪꓴꓸ ꓔ ꓟ ꓔꓯ ꓟꓽ ꓒꓵꓽ ꓟꓽ ꓚ꓿ ꓮ ꓬꓲ ꓡꓰ ꓟꓽ ꓣꓴ꓿ ꓖꓳ ꓡꓱ ꓘꓴ ꓜꓲ ꓞꓳ ꓠꓬ ꓬꓲ ꓐꓶꓽ ꓬꓲ ꓧꓶ ꓟꓽ ꓗꓷ ꓡꓰ ꓠꓴ ꓟ ꓥꓪ ꓟꓽ ꓥ꓿ ꓠꓬꓲ ꓟꓲ ꓣꓳ ꓘꓴ ꓜꓲ ꓞꓳ ꓕꓲ ꓟ ꓟꓲ ꓣꓳ ꓧꓳ ꓫꓵꓽ ꓠꓽ ꓔ꓿ ꓘꓴ ꓜꓲ ꓞꓳ ꓔꓶ ꓪꓴꓸ ꓔ ꓟ ꓥꓪ ꓟꓽ ꓚꓬ ꓠꓬꓲ ꓥ ꓜꓲ ꓕꓲ ꓟ ꓒꓲꓹ ꓜꓲ ꓗꓸ ꓠꓯꓸ ꓡ ꓠꓬꓲ ꓥꓪ ꓠꓴ ꓠꓬ ꓫꓬꓹ ꓗꓴꓸ ꓙꓰ ꓟꓽ ꓣꓳ ꓥ ꓡ꓿ ꓪꓴ-ꓢ ꓡꓰ ꓟꓲꓽ ꓕꓯꓽ ꓢꓲ ꓪꓽ ꓘꓳ ꓟꓳ ꓢꓴ ꓐꓴ ꓔꓯ ꓶꓼ ꓥꓳ ꓙꓱꓽ ꓶ ꓢꓲ ꓠꓬꓲ ꓬꓲ ꓪꓽ ꓔꓯ ꓙꓵꓽ ꓪ ꓖꓶ ꓢꓲ ꓘꓴ ꓜꓲ ꓞꓳ ꓔꓶ ꓪꓴꓸ ꓔꓴ ꓖꓴ ꓟ ꓔꓯ ꓠꓴ ꓪꓽ ꓡꓯ ꓗꓸ ꓠꓬꓲ ꓟꓲ ꓡꓲ ꓝꓲ ꓠꓲꓹ ꓫꓵ꓾ ꓠꓴ ꓪꓽ ꓡꓯ ꓗꓸ ꓠꓬꓲ ꓫꓵꓻ ꓦ ꓶ ꓠꓲꓹ ꓫꓵ꓾ ꓦꓬꓼ ꓠꓬꓲ ꓕꓯ ꓟ ꓡꓯ ꓗꓸ ꓠꓴ ꓫꓵꓻ ꓦ ꓶ ꓠꓲꓹ ꓫꓵ꓾ ꓪꓴ-ꓢ ꓔꓯ ꓟꓽ ꓒꓵꓽ ꓟꓽ ꓚꓬ꓾ ꓒꓵꓽ ꓒ ꓪꓴꓸ ꓔꓯ ꓟꓽ ꓒꓵꓽ ꓟꓽ ꓚꓬ꓾ ꓠꓴ ꓪꓽ ꓡꓯ ꓗꓸ ꓠꓬꓲ ꓫꓵꓻ ꓠꓴ ꓶ ꓞꓳ ꓫꓱ ꓙꓳ ꓡꓳ ꓓꓵꓽ ꓙ ꓡ꓿ ꓣꓳ ꓪꓴꓽ ꓡ ꓟꓴ ꓡ ꓟ ꓘꓴ ꓜꓲ ꓞꓳ ꓪꓴꓽ ꓡ ꓟꓴ ꓡ ꓟ ꓠꓴ ꓕꓲ ꓣꓳ ꓪꓴꓽ ꓡ ꓟꓴ ꓡ ꓠꓹ ꓟ ꓣꓳ ꓞꓳ ꓫꓵꓽ ꓕꓲ ꓫꓵꓽ ꓪꓴꓽ ꓡ ꓟꓴ ꓡ ꓠꓹ ꓟ ꓐꓱ ꓶ ꓠꓬ ꓪꓴ-ꓢ ꓡꓰ ꓣꓳ ꓔꓯ ꓮ ꓡꓲ ꓧꓳꓽ ꓗꓳꓸ ꓡ ꓟ ꓔꓯ ꓕꓽ ꓟꓲ ꓡꓲ ꓖꓶ ꓝꓲ ꓕꓲ ꓟ ꓔꓯ ꓢ ꓒꓵꓽ ꓕꓲ ꓟ ꓗꓪ ꓐꓰ ꓢꓯꓼ ꓣꓴ ꓪꓴꓽ ꓡꓰ ꓢꓲ ꓠꓲ ꓟꓲꓽ ꓕꓯꓽ ꓢꓲ ꓣꓳ ꓤ ꓫꓵꓸ ꓠꓴ ꓐꓯ ꓮ ꓡꓲ ꓐꓰ ꓡꓯꓼ ꓙꓱ ꓖꓶ ꓐꓯ ꓟ ꓣꓳ ꓓꓵꓽ ꓙꓽ ꓠꓬꓲ ꓡ ꓗꓹ ꓬꓰ ꓠꓬꓲ ꓐꓳ꓿ ꓪꓴ-ꓢ ꓐꓰ ꓣꓳ ꓠꓬꓲ ꓗꓴ ꓝꓲ ꓪ ꓬꓰ ꓟ ꓟꓲ ꓐꓱ ꓘꓶ ꓕꓲ ꓧꓳꓽ ꓟ ꓔꓯ ꓠꓬ ꓠꓴ ꓫꓸ ꓒꓵꓽ ꓠꓴ ꓞꓳ ꓒꓵꓽ ꓒꓵꓽ ꓟ ꓚꓬꓹ ꓠ ꓗꓹ ꓡꓳ꓿ ꓖꓳ ꓕꓯ ꓠꓬ ꓘꓴ ꓜꓲ ꓞꓳ ꓪꓴꓽ ꓡ ꓟꓴ ꓡ ꓥꓳ꓿